ꓮꓽ ꓙꓵ ꓢꓴ ꓧꓪ ꓧꓪ꓿ ꓠꓬꓲꓸ ꓟꓲ ꓮꓽ ꓢꓴ ꓠꓲ ꓠꓯ ꓥꓪ ꓕꓱ ꓡꓱ ꓪꓽ ꓘꓴ ꓗꓷ ꓪ꓿ ꓪꓴ-ꓢ ꓳ꓾ ꓮꓽ ꓟꓲ 18 19 ꓠꓲꓸ ꓟꓲ 20 ꓠꓬꓲ ꓥ ꓪ꓿ ꓖꓳ ꓡꓱ ꓠꓬꓲ ꓟꓶꓽ ꓦ ꓟ ꓬꓲ ꓑꓶꓸ ꓟꓽ ꓞꓲ ꓕꓲ ꓡ ꓠꓬꓲ ꓔꓯ ꓠꓴ ꓤ ꓠꓱ ꓟ ꓪꓽ ꓘꓴ ꓠꓽ ꓔ ꓡꓰ ꓖ ꓡ ꓐꓯ ꓖꓶ ꓡꓳ ꓡꓳ ꓬꓰ ꓟ ꓕꓱ ꓡꓱ ꓪꓽ ꓘꓴ ꓗꓷ ꓪ꓿ ꓠꓴ ꓮꓽ ꓙꓵ ꓢꓴ ꓥ ꓟꓲ ꓖꓳ ꓡꓱ ꓪꓽ ꓘꓴ ꓐꓷˍ ꓥꓳ꓿ ꓪꓴ-ꓢ ꓔꓯ ꓮꓽ ꓘꓶꓸ ꓫꓸ ꓟꓳ ꓥ꓿ ꓖꓳ ꓠꓬꓲꓸ ꓟꓲ ꓣꓳ ꓕꓲ ꓡꓰ ꓐꓰ ꓪꓴ-ꓢ ꓐꓯ ꓘꓶꓽ ꓗꓪ ꓐꓰ ꓙꓻ ꓡꓯꓽ ꓘꓳ ꓓꓴ ꓬꓲ ꓙꓵꓹ ꓘꓳ ꓣꓴ ꓟꓶˍ ꓠꓬ ꓘꓶꓸ ꓗꓹ ꓛꓲ ꓠꓲꓹ ꓗꓪ ꓫꓵ ꓓꓴ ꓙꓳˍ ꓡꓳ꓿ ꓖꓳ ꓠꓬꓲꓸ ꓟꓲ ꓟꓳꓼ ꓡꓳ ꓝꓲ ꓪ ꓣꓳ ꓙꓻ ꓡꓯꓽ ꓘꓳ ꓠꓲꓹ ꓫꓵˍ ꓟ ꓠꓬꓲ ꓬꓲ ꓔꓶꓸ ꓗꓪ ꓛꓲ ꓝꓲ ꓮ ꓡꓲ ꓐꓯˍ꓾ ꓬꓲ ꓔꓶꓸ ꓗꓪ ꓛꓲ ꓝꓲ꓿ ꓥꓪ ꓕꓱ ꓗꓪ ꓟꓸ ꓟꓲ ꓚ ꓠꓹ ꓟ ꓕꓱ ꓗꓪ ꓦꓰꓼ ꓡ ꓟ ꓥꓪ ꓠꓬ ꓚꓱꓹ ꓗꓪ ꓔꓬ ꓕꓱ ꓗꓪ ꓬꓲ ꓔꓶꓸ ꓗꓪ ꓕꓱ ꓗꓪ ꓛꓲ ꓝꓲ ꓠꓲ ꓚ ꓠꓹ ꓫꓱꓽ ꓙꓳ ꓙꓳ ꓪ ꓪ ꓘꓴ ꓠꓬ ꓐꓯˍ ꓠꓯ ꓞꓲ ꓦꓬꓼ ꓧꓳꓽ ꓡ ꓡꓰ ꓟꓽ ꓢꓷ꓿ ꓮ ꓡꓲ ꓥ ꓟꓲ ꓬꓲ ꓔꓶꓸ ꓗꓪ ꓣꓳ ꓟꓲꓽ ꓟ ꓬꓰ ꓠꓹ ꓐꓷ ꓥ꓿ ꓖꓳ ꓡꓱ ꓠꓬꓲ ꓬꓲ ꓔꓶꓸ ꓗꓪ ꓛꓲ ꓝꓲ꓿ ꓕꓲ ꓧꓪꓹ ꓙꓳ ꓡꓯ ꓥꓪ ꓠꓴꓽ ꓚꓴꓽ ꓒꓯꓹ ꓕꓲ ꓣꓳ ꓗꓳ-ꓣꓲ-ꓬ ꓟꓵꓽ ꓗꓪ ꓟꓲꓽ ꓪꓽ ꓟꓴ ꓤ ꓣꓳ꓿ ꓟꓲꓽ ꓪꓽ ꓟꓴ ꓤ ꓕꓯ ꓬꓲ ꓠꓬ ꓮ ꓠꓬ ꓢ ꓣꓳ ꓐꓯˍ ꓟ ꓣꓱꓽ ꓠꓽ ꓟ ꓐꓱ ꓶ ꓙꓰ ꓕꓯ ꓐꓱ ꓠꓽ ꓔꓶꓸ ꓛꓲ ꓕꓯ ꓠꓬ ꓬꓲ ꓫꓸ ꓪ ꓟ ꓕꓱ ꓗꓷ ꓖꓽ ꓔꓲꓸ ꓡ ꓐꓳ ꓕꓳ ꓕꓯ ꓟꓵꓽ ꓡꓰ ꓬꓲ ꓙꓲ ꓠꓲꓹ ꓫꓵˍ ꓟ ꓗꓪ ꓙꓲ ꓟꓽ ꓪ꓿ ꓬꓲ ꓔꓶꓸ ꓗꓪ ꓟꓽ ꓛꓲ꓿ ꓝꓮꓲ ꓥꓪ ꓠꓴꓽ ꓢꓲ ꓢꓴ ꓕꓲ ꓣꓳ ꓙꓳˍ ꓢꓲ ꓟꓲꓽ ꓬꓰ ꓠꓹ ꓟ ꓐꓱ ꓶ ꓙꓲ ꓗꓷ ꓕꓯ ꓕꓲ ꓧꓪꓹ ꓙꓰ ꓗꓷ ꓖꓽ ꓔꓲꓸ ꓡ꓿ ꓮ ꓐꓳ ꓕꓲ ꓣꓳ ꓜꓲꓽ ꓟꓽ ꓓꓳ ꓐꓯ ꓝꓲ ꓕꓲ ꓧꓪꓹ ꓔꓲ ꓙꓰ ꓦ ꓑꓸ ꓗꓷ ꓕꓲ ꓧꓪꓹ ꓖꓽ ꓔꓲꓸ ꓡ꓿ ꓮ ꓐꓳ ꓕꓲ ꓡꓰ ꓜꓲꓽ ꓟꓽ ꓓꓳ ꓟꓽ ꓑꓲ ꓟꓽ ꓢ ꓙꓰ ꓢ ꓧꓪꓹ ꓕꓲ ꓧꓪꓹ ꓬꓲ ꓔ ꓡꓯꓽ ꓧꓪꓹ ꓐꓱ ꓓꓴ ꓕꓲ ꓠꓽ ꓛꓲ ꓡꓳ ꓒꓳ ꓡꓳ ꓙꓳ ꓙꓳ ꓬꓲ ꓙꓲ ꓟꓽ ꓪ꓿ ꓖꓳ ꓡꓱ ꓠꓬꓲ ꓬꓲ ꓔꓶꓸ ꓗꓪ ꓟꓽ ꓛꓲˍ ꓟ ꓕꓱ ꓟ ꓠꓽ ꓣꓳ ꓐꓱ ꓶ ꓮ ꓟꓬ ꓟꓽ ꓞꓲ ꓠꓲꓹ ꓘꓪ ꓫꓵ ꓓꓴ ꓟꓽ ꓙꓳˍ ꓟ ꓥ꓿ ꓮ ꓡꓲ ꓬꓲ ꓔꓶꓸ ꓗꓪ ꓟꓽ ꓛꓲ ꓠꓲꓹ ꓐꓰ ꓠꓲꓹ ꓘꓪ ꓟꓽ ꓫꓵˍ ꓟ ꓖꓶ ꓕꓱ ꓡꓱ ꓮꓽ ꓘꓶꓸ ꓙꓳ ꓚꓰꓼ ꓐꓷˍ ꓥ꓿ ꓖꓳ ꓡꓱ ꓠꓬꓲ ꓬꓲ ꓔꓶꓸ ꓗꓪ ꓙꓲ ꓔꓬ ꓢꓴ ꓬꓲ ꓪꓴꓸ ꓕꓲ ꓣꓳ ꓠꓬ ꓬꓲ-ꓢꓷ-ꓡꓰ ꓡ ꓞꓳ ꓥꓳ ꓐꓯˍ ꓟ ꓕꓽ ꓟꓲ ꓡꓰ ꓝꓲ ꓡꓯ꓿ ꓣꓳ ꓵ ꓠꓹ ꓟ ꓐꓱ ꓶ ꓠꓬ ꓑ ꓫꓬꓼ ꓵ ꓕꓳ ꓶ 13 ꓕꓱ 1 ꓝꓲꓸ 2 ꓝꓲꓸ ꓬꓰ-ꓧꓳ-ꓧꓪ ꓡꓰ ꓟꓳ-ꓫꓲ ꓔꓯ ꓥꓪ ꓡꓰ ꓬꓲ-ꓢꓷ-ꓡꓰ ꓡ ꓞꓳ ꓔꓯ ꓖꓶˍ ꓟ ꓘꓷ-ꓠ ꓟꓵꓽ ꓔꓯ ꓕ ꓠꓬꓲ ꓠꓹ ꓟ ꓬꓲ ꓪꓽ ꓞꓲ ꓠꓬꓲꓽ ꓪꓴꓽ ꓗꓪ ꓟ ꓪꓴꓸ ꓓꓵ ꓣꓱꓽ ꓢꓳ ꓐꓴ ꓔꓯ ꓝꓲ ꓩꓴ ꓗꓷ ꓐꓯˍ ꓡꓳ꓿ ꓖꓳ ꓡꓱ ꓠꓬꓲ ꓬꓲ-ꓢꓷ-ꓡꓰ ꓐꓴ ꓬꓲ ꓔꓶꓸ ꓗꓪ ꓙꓰ ꓔꓬ ꓟ ꓠꓯ ꓘꓷ-ꓠ ꓟꓵꓽ ꓥ ꓐꓷ ꓥ꓿ ꓘꓷ-ꓠ ꓟꓵꓽ꓾ ꓘꓷ-ꓠ ꓟꓵꓽ ꓗꓪ ꓬꓲ ꓪꓽ ꓔꓯ ꓙꓰ ꓝꓲˍ ꓫꓵꓽ ꓥ ꓐꓷˍ꓿ ꓖꓳ ꓢꓲ ꓬꓲ ꓪꓽ ꓔꓯ ꓙꓰ ꓝꓲˍ ꓟ ꓘꓷ-ꓠ ꓟꓵꓽ ꓕꓱ ꓟ ꓠꓬ ꓮ ꓟꓬ ꓟꓽ ꓞꓲ ꓪꓴꓽ ꓫꓵꓽ ꓮꓽ ꓡ ꓧꓶꓽ ꓟꓵꓽ ꓫꓱ ꓫꓱ ꓪꓴꓽ ꓫꓵꓽ ꓥ ꓟꓽ ꓢꓷꓸ ꓠꓴ ꓢꓪꓸ ꓠꓬꓲ ꓕꓱ ꓗꓪ ꓙꓵꓽ ꓗ ꓐꓯ ꓟꓸ ꓕꓳ ꓶ 11 ꓕꓱ 24 ꓝꓲꓸ ꓗꓪ ꓕꓲ ꓐꓯˍ ꓐꓶꓽ ꓓꓳ ꓔꓯ ꓟꓳꓸ ꓠꓯꓼ ꓠꓯ ꓬꓴ-ꓩ-ꓕꓲ-ꓢꓶ ꓠꓯ ꓬꓲ ꓗꓪ ꓛꓲ ꓠꓬ ꓡꓳ ꓪꓴ ꓔꓯ ꓟꓳꓸ ꓟꓶ ꓠꓳꓸ ꓕꓯ ꓡꓯ ꓔꓯ ꓛꓱꓽ ꓠꓬꓲ ꓛꓱꓽ ꓠꓬ ꓮ ꓗꓪ ꓐꓯ ꓙ ꓡꓯ-ꓐ-ꓠꓴ ꓗꓪ ꓛꓲ ꓥ ꓙꓳ꓿ ꓙꓱ ꓛꓱꓽ ꓟ ꓠꓬ ꓮ ꓗꓪ ꓐꓯ ꓛꓲ ꓔꓯ ꓬꓲꓻ ꓡꓳ ꓐꓱ ꓗꓪ ꓛꓲ ꓥ ꓙꓳ꓿ ꓮ ꓟꓬ ꓟꓽ ꓞꓲ ꓪꓴꓽ ꓫꓵꓽ ꓟꓵꓽ ꓗꓪ ꓪꓴ-ꓢ ꓡꓰ ꓬꓲ ꓔꓶꓸ ꓗꓪ ꓙꓰ ꓝꓲ ꓠꓹ ꓟ ꓐꓱ ꓪꓴ-ꓢ ꓕꓱ ꓡꓱ ꓬꓲ ꓪꓽ ꓐꓱ ꓕꓱ ꓡꓱ ꓙꓽ ꓖꓶ ꓔ ꓟ ꓥ ꓐꓷ꓿ ꓖꓳ ꓡꓱ ꓠꓬꓲ ꓬꓲ-ꓢꓷ-ꓡꓰ ꓐꓴ ꓠꓬ ꓡꓰ ꓐꓯ ꓦꓲ ꓚꓵ ꓢꓲ ꓠꓬꓲ ꓮꓽ ꓗꓳ ꓚꓵ ꓚꓵ ꓬꓰ ꓬꓲ-ꓙꓲ ꓟꓵꓽ ꓚꓳ ꓑꓸ ꓟꓵꓽ ꓗꓪ ꓐꓰ ꓙꓳ ꓘꓷ-ꓠ ꓟꓵꓽ ꓗꓪ ꓦꓲ ꓚꓵ ꓢꓲ ꓠꓬꓲ ꓙꓰ ꓔꓬ ꓫꓵꓽ ꓥ ꓐꓷ꓿ ꓖꓳ ꓡꓱ ꓠꓬꓲ ꓮꓽ ꓘꓶꓸ ꓪꓴꓽˍ ꓟ ꓟꓵꓽ ꓗꓪ ꓪꓴ-ꓢ ꓡꓰ ꓙꓽ ꓖꓶ ꓔ ꓐꓷ꓿ ꓖꓳ ꓡꓱ ꓠꓬꓲ ꓬꓲ-ꓢꓷ-ꓡꓰ ꓐꓴ ꓙꓰ ꓠꓹ ꓟ ꓟꓵꓽ ꓠꓬ ꓘꓷ-ꓠ ꓟꓵꓽ ꓥ ꓐꓷ꓿ ꓖꓳ ꓡꓱ ꓥ ꓠꓬ ꓪꓴ-ꓢ ꓬꓲ ꓮ ꓡꓲ ꓧꓳꓽˍ ꓗ ꓪꓴ-ꓢ ꓬꓲ ꓧꓳꓽˍ ꓟ ꓖꓶ ꓚꓱꓽ ꓗꓪ ꓙꓳˍ ꓐꓷ꓿ ꓔꓱ ꓗꓪ ꓣꓳ ꓵ ꓠꓬꓲ ꓠꓹ ꓟ ꓐꓱ ꓶ ꓠꓬ ꓓꓳ ꓙꓰ ꓕꓳ ꓶ 19 ꓕꓱ ꓗꓪ ꓡꓳꓸ ꓠꓬꓲ ꓠꓲꓽ ꓫꓵˍ ꓓꓳ ꓙꓰ ꓕꓳ ꓶ 19 ꓕꓱ 4 ꓝꓲ ꓔꓱ ꓗꓪ ꓕꓱ ꓡꓱ ꓐꓯˍ꓾ ꓥꓪ ꓡꓰ ꓬꓲ-ꓙꓲ ꓡ ꓞꓳ ꓔꓯ ꓮ ꓡꓲ ꓬꓰ ꓖꓶˍ ꓟ ꓔꓯ ꓠꓴ ꓪꓽ ꓚꓲ ꓛꓬ ꓟꓬ ꓢꓶꓽ ꓡꓰ ꓟꓳꓻ ꓗꓷꓳ꓿ ꓝꓮꓲ ꓥꓪ ꓠꓬ ꓙꓱ-ꓓ ꓟ ꓡꓰ ꓬꓲ-ꓓꓴ-ꓡꓯ ꓗꓪ ꓬꓲ ꓤ ꓔꓯ ꓟꓯꓻˍ ꓟ ꓡꓰ ꓐꓰ ꓠꓴ ꓪꓽ ꓔꓯ ꓕꓱ ꓗꓪ ꓟꓯꓻ ꓛꓲ ꓡ ꓟ ꓟꓲ ꓠꓴ ꓪꓽ ꓢꓷꓸˍ ꓡꓳ꓿ ꓪꓴ-ꓢ ꓡꓰ ꓬꓲ ꓪꓽ ꓔꓯ ꓧꓳꓽˍ ꓟ ꓠꓬ ꓙꓱ ꓒ ꓬꓲ ꓤ ꓔꓯ ꓟꓯꓻ ꓔꓬ ꓟ ꓡꓰ ꓐꓰ ꓧꓳꓽ ꓙ ꓥ ꓐꓯˍ ꓟ ꓕꓲ꓿ ꓮ ꓡꓯ ꓙꓱ ꓒ ꓙ ꓖꓴ ꓐꓴ ꓮ ꓡꓲ ꓡꓰ ꓟꓯꓻ ꓔꓬ ꓙ ꓢꓴ ꓖꓳ ꓟ ꓡꓰ ꓚꓲ ꓚ ꓚꓲ ꓚ ꓖꓽ ꓧꓪ ꓖꓽ ꓧꓪ ꓖꓽ ꓧꓪ ꓕꓯ ꓠꓬ ꓙꓱ ꓕꓲ ꓟ ꓠꓯ ꓮ ꓟꓬ ꓟꓽ ꓞꓲ ꓪꓽ ꓠꓬꓲ ꓫꓵ꓾ ꓮ ꓟꓬ ꓟꓽ ꓞꓲ ꓕꓶꓻ ꓫꓵ꓿ ꓚꓲ ꓚ ꓠꓬꓲ ꓕꓯ ꓠꓬ ꓬꓲ ꓠꓬ ꓡꓲ ꓟꓬ ꓐꓰ ꓥꓪ ꓟꓲ ꓶ ꓗꓪ ꓟ ꓠꓯ ꓫꓬ ꓫꓬ ꓕꓱ ꓡꓱ ꓟꓳꓻ ꓙꓳ ꓖꓳ ꓡꓯ ꓟꓲ ꓟꓲ ꓪꓴꓽ ꓗꓪ ꓕꓱ ꓡꓱ ꓮ ꓙꓳ ꓢꓴ ꓠꓬ ꓚꓳ ꓕꓱ ꓡꓱ ꓔꓱꓹ ꓠꓬꓲ ꓩꓴ ꓡ ꓓꓽ ꓠꓬ ꓟꓲ ꓥꓪ ꓞꓲ ꓕꓶꓻ ꓗꓪ ꓛꓲ ꓠꓲ ꓬꓲ ꓟꓬ ꓢꓶꓽ ꓟꓳꓻ ꓥ ꓐꓯ꓿ ꓖꓳ ꓡꓱ ꓙꓱ ꓕꓲ ꓫꓵꓽ ꓠꓬ ꓡꓰ ꓐꓯ ꓪꓽ ꓟꓲ ꓪꓽ ꓠꓬꓲ ꓕꓶꓻ ꓟꓲ ꓕꓶꓻ ꓬꓲ ꓡꓯꓼ ꓒꓯꓹ ꓙꓳ ꓣꓴ ꓟꓶ ꓟ ꓕꓲ ꓕꓶꓻ ꓡꓲ ꓓꓴ ꓟꓽ ꓥ ꓐꓷˍ ꓟ ꓢꓯꓸ ꓐꓬꓱꓽ ꓗꓪ ꓔꓱꓹ ꓠꓬꓲ ꓕꓯ ꓙꓳ ꓬꓲꓻ ꓡꓳꓽ ꓐꓱ ꓩꓴ ꓕꓲ ꓟ ꓔꓯ ꓠꓲ ꓚꓬꓴ ꓚꓬꓴ ꓕꓱ ꓡꓱ ꓧꓳꓽ ꓔꓯ ꓕꓱ ꓡꓱ ꓧꓳꓽ ꓔꓯ ꓙꓳ ꓚꓲ ꓕꓽ ꓕꓱ ꓕꓲ ꓬꓲ ꓠꓬ ꓬꓲ ꓖꓳ ꓓꓱꓽ ꓣꓴ ꓟꓶ ꓐꓷ꓿ ꓖꓳ ꓡꓱ ꓠꓬ ꓬꓲ ꓓꓴ ꓟ ꓡꓰ ꓒꓳ-ꓡꓳ ꓒꓳ ꓕꓲ ꓕꓳ ꓓꓴ ꓕꓲ ꓟ ꓟ ꓡꓰ ꓝꓲ ꓕꓲ ꓪꓽ ꓩꓴ ꓡ ꓠꓬ ꓮ ꓡꓲ ꓡꓱ ꓟ ꓗꓪ ꓙꓳ ꓬꓲ ꓤ ꓔꓬ ꓪ ꓠꓬꓲ ꓙꓲ ꓬꓰ ꓜꓱꓻ ꓕꓲ ꓕꓲ ꓫꓵꓽ ꓠꓬ ꓮ ꓟꓬ ꓟꓽ ꓞꓲ ꓡ ꓔꓲ ꓮ ꓟꓬ ꓟꓽ ꓞꓲ ꓕꓶꓸ ꓮ ꓟꓬ ꓟꓽ ꓞꓲ ꓟꓬꓱ ꓕꓱ ꓡꓱ ꓗꓹ ꓐꓷ꓿ ꓖꓳ ꓡꓱ ꓟꓲ ꓠꓸ ꓜꓱꓻ ꓠꓽ ꓖꓳ ꓡꓱ ꓟꓽ ꓥ ꓢꓲ ꓙꓲ ꓐ ꓟ ꓥꓪ ꓠꓸ ꓜꓱꓻ ꓕꓲ ꓫꓵꓽ ꓠꓽ ꓬꓲ ꓤ ꓟ ꓔꓯ ꓚꓱꓹ ꓠꓬꓲ ꓤ ꓖꓳ ꓚꓵ ꓕꓲ ꓕꓲ ꓚꓵ ꓬꓰ ꓕꓲ ꓡꓰ ꓬꓲ ꓤ ꓟ ꓡꓰ ꓡꓯꓼ ꓫꓴ ꓕꓲ ꓡꓰ ꓠꓬꓲ ꓤ ꓠꓸ ꓜꓱꓻ ꓟ ꓕꓲ ꓡꓰ ꓕꓲ ꓡꓰ ꓚꓵ ꓬꓰ ꓙꓳ꓿ ꓠꓴ ꓪꓽ ꓮꓽ ꓠꓬꓹ ꓝꓲ ꓡꓯ ꓟꓳꓻ ꓠꓬ ꓮꓽ ꓠꓬꓹ ꓝꓲ ꓖꓶ ꓬꓲ ꓤ ꓠꓱ ꓟ ꓔꓯ ꓟꓶ ꓕꓲ ꓗꓪ ꓡꓯ ꓐꓬ ꓕꓲ ꓡꓰ ꓘꓳꓼ ꓓꓴ ꓠꓲ ꓕꓲ ꓡꓰ ꓠꓬꓲ ꓙꓲꓽ ꓙꓳ ꓫꓵꓽ꓿ ꓖꓳ ꓡꓱ ꓥ ꓟꓲ ꓜꓱꓻ ꓕꓲ ꓕꓲ ꓫꓵꓽ ꓠꓯ ꓬꓲ ꓓꓵ ꓡꓯꓼ ꓗꓪ ꓑꓬ ꓢꓲ ꓠꓲ ꓬꓲ ꓤ ꓔꓯ ꓟꓯꓻ ꓔꓯꓹ ꓙꓰ ꓐꓯ ꓟ ꓐꓳ ꓓꓽ ꓮ ꓠꓯ ꓓꓵꓽ ꓙ ꓟꓶ ꓓꓴ ꓟ ꓥ ꓟ ꓐꓯ ꓖꓴ ꓟꓽ ꓓ꓿ ꓗꓷ ꓓꓯ ꓥꓪ ꓢ-ꓣ ꓘꓹ ꓕꓲ ꓗꓪ ꓥ ꓙꓳ ꓗꓪ ꓩꓴ ꓪ ꓔꓱꓹ ꓠꓬ ꓕꓲ ꓡꓰ ꓬꓰ ꓐꓷ꓿ ꓬꓲ ꓤ ꓟ ꓮꓽ ꓡ ꓮꓽ ꓡ ꓐꓱ ꓘꓴ ꓐꓯ ꓓꓽ ꓬꓲ ꓠꓲ ꓕꓲ ꓧꓪ ꓙꓱꓽ ꓟ ꓖꓪ ꓠꓴ ꓥ ꓕꓲ ꓡꓰ ꓕꓲ ꓡꓰ ꓑꓳ ꓔꓳ ꓑꓳ ꓕꓲ ꓙꓱꓽ ꓟ ꓠꓬ ꓐꓴ ꓕꓲ ꓡꓰ ꓕꓲ ꓡꓰ ꓕꓲ ꓡꓰ ꓙꓱꓽ ꓟ ꓖꓶ ꓓꓯ ꓬꓲ ꓤ ꓟ ꓕꓲ ꓡꓰ ꓕꓲ ꓡꓰ ꓕꓲ ꓡꓰ ꓐꓯ ꓓꓽ ꓑ ꓠꓽ ꓙꓳ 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 ꓟꓲ ꓕꓯ ꓗꓳꓹ ꓕꓯ ꓗꓪ ꓡꓳ ꓬꓰ ꓖꓳ ꓡꓱ ꓙꓱ ꓕꓲ ꓛꓲ ꓠꓬ ꓪꓽ ꓠꓬꓲˍ ꓟ ꓡꓰ ꓐꓰ ꓐꓯ ꓠꓲꓹ ꓫꓵˍ ꓟ ꓫꓵꓽ ꓥ꓿ ꓪꓴ-ꓢ ꓠꓬ ꓪꓽ ꓠꓬꓲˍ ꓟ ꓗꓪ ꓬꓲ-ꓢꓷ-ꓡꓰ ꓐꓰ ꓬꓲ-ꓙꓲ ꓟꓵꓽ ꓗꓪ ꓐꓰ ꓚꓵ ꓓꓳ ꓡꓳ꓿ ꓥꓪ ꓠꓬꓲ ꓠꓴ ꓪꓽ ꓔꓯ ꓧꓳꓽ ꓢꓴ ꓥꓳ꓾ ꓥꓪ ꓠꓴ ꓪꓽ ꓔꓯ ꓚꓬꓴ ꓙ ꓢꓴ ꓥꓳ ꓐꓰ ꓪꓴ-ꓢ ꓠꓬ ꓬꓲ-ꓢꓷ-ꓡꓰ ꓐꓰ ꓔꓯ ꓕꓱ ꓡꓱ ꓐꓯ ꓫꓵꓽ ꓥ ꓐꓷˍ ꓥ꓿ ꓖꓳ ꓡꓱ ꓠꓬꓲ ꓪꓴ-ꓢ ꓬꓲ ꓚꓬꓴ ꓙ ꓟ ꓣꓱꓽ ꓛꓰ ꓠꓬ ꓮ ꓟꓬ ꓟꓽ ꓞꓲ ꓪꓽ ꓠꓬꓲˍ ꓡꓳ꓿ ꓪꓴ-ꓢ ꓠꓬ ꓬꓲ-ꓢꓷ-ꓡꓰ ꓐꓰ ꓔ ꓙ ꓡꓳꓸ ꓙ ꓢꓲ ꓠꓲ ꓧꓳꓽ ꓙ ꓗꓷ ꓐꓯˍ ꓟ ꓬꓲ ꓟꓸ ꓟꓲꓽ ꓥꓳ꓿ ꓝꓮꓲ ꓠꓬ ꓬꓲ-ꓢꓷ-ꓡꓰ ꓐꓴ ꓜꓽ ꓠꓹ ꓟ ꓓꓳ ꓠꓹ ꓟ ꓬꓲ ꓐꓹ ꓙꓬ ꓕꓲ ꓟ ꓥ ꓟꓲ ꓡꓳꓸ ꓡꓰ ꓗꓪ ꓛꓲ ꓪꓴ-ꓢ ꓙꓽ ꓖꓶ ꓐꓷ ꓕꓲ ꓟꓽ ꓡꓳꓽ ꓟꓽ ꓛꓲ ꓟꓽ ꓥ ꓐꓷ꓿ ꓣꓳ ꓕꓲ ꓗꓪ ꓞꓲ ꓠꓲꓹ ꓕꓲ ꓘꓳ ꓟ ꓔꓯ ꓡꓯꓼ ꓒꓯꓹ ꓝꓸ ꓠꓹ ꓟ ꓚꓬꓹ ꓟꓽ ꓪꓽ ꓪꓽ ꓡꓰ ꓟ ꓞꓲ ꓠꓲꓹ ꓫꓵꓽ ꓝꓸ ꓡ ꓥ ꓤꓶ꓿ ꓡꓯꓼ ꓒꓯꓹ ꓕꓲ ꓟ ꓝꓸ ꓐꓯ ꓔꓯ ꓜꓽ ꓞꓲ ꓟ ꓪꓴꓸ ꓠꓬ ꓪꓴꓸ ꓐꓯ ꓠꓬ ꓜꓽ ꓞꓳ ꓜꓽ ꓟ ꓕꓲ ꓠꓬ ꓘꓴꓻ ꓔꓯ ꓠꓬ ꓮꓽ ꓡ ꓥꓪꓽ ꓔꓳ ꓛꓳꓼ ꓔꓳ ꓕꓲ ꓟꓶꓽ ꓕꓲ ꓡꓳꓼ ꓠꓴ ꓣꓳ ꓖꓶ ꓕꓲ ꓢꓪꓸ ꓓꓰ ꓠꓬ ꓔ ꓟ ꓥ꓿ ꓞꓳ ꓤ ꓟꓬ ꓡ ꓐꓯ ꓟ ꓟꓽ ꓢꓳ ꓢꓳ ꓠꓴ ꓮ ꓬꓲ ꓠꓬꓲ ꓟ ꓛꓬ ꓚ ꓠꓬꓲ ꓠꓯ ꓡꓳꓼ ꓚꓲ ꓞꓶ ꓕꓲ ꓗꓷ ꓓꓰ ꓗꓷ ꓡꓰ ꓥꓳ꓿ ꓖꓳ ꓡꓱ ꓠꓬꓲ ꓣꓳ ꓜꓽ ꓒꓬꓽ ꓚ ꓑꓮꓲ ꓬꓰ ꓠꓬ ꓡꓰ ꓥ ꓟꓲ ꓕꓲ ꓟꓬ ꓡꓳꓼ ꓥꓳ ꓐꓯ ꓟ ꓣꓳ ꓖꓶ ꓕꓱ ꓡꓱ ꓙꓽ ꓖꓶ ꓢꓲ ꓚ ꓥꓳ꓿ ꓖꓳ ꓡꓱ ꓟꓲ ꓪꓴ-ꓢ ꓠꓽ ꓖꓳ ꓡꓱ ꓟꓽ ꓥ ꓐꓷˍ ꓟ ꓬꓲ ꓠꓬ ꓐꓯ ꓖꓴ ꓟꓽ ꓓ ꓐꓹ ꓙꓬ ꓙꓳ ꓢꓴ ꓮ ꓟꓬ ꓟꓽ ꓞꓲ ꓶꓼ ꓤ ꓫꓱꓹ ꓤ ꓙꓳ ꓢꓴ ꓥ ꓟꓳ ꓓꓳ ꓬꓲ-ꓢꓷ-ꓡꓰ ꓡ ꓞꓳ ꓥ ꓕ ꓑꓳꓸ ꓔꓯ ꓠꓬ ꓮ ꓡꓲ ꓐꓯ ꓕꓳ ꓗꓪ ꓐꓯ ꓠꓬ ꓞꓳ ꓑ ꓤ ꓡꓰ ꓟꓬ ꓐꓯ ꓛꓳ ꓫꓬꓹ ꓣꓳ ꓟ ꓔꓯ ꓜꓽ ꓠꓹ ꓟ ꓪꓴ-ꓢ ꓡꓰ ꓖꓶ ꓩꓴ ꓡ ꓟ ꓠꓽ ꓐꓯ ꓡꓲ ꓐꓯ ꓖꓴ ꓟꓽ ꓓ꓿ ꓖꓳ ꓡꓱ ꓠꓬꓲ ꓪꓴ-ꓢ ꓠꓽ ꓠꓴ ꓪꓽ ꓙꓬ ꓗꓹ ꓟ ꓥꓪ ꓗꓪ ꓔꓱꓹ ꓠꓬ ꓠꓲ ꓪꓴ-ꓢ ꓕꓱ ꓡꓱ ꓟꓽ ꓐꓯ ꓐꓷ꓿ ꓪꓴ-ꓢ ꓠꓽ ꓬꓲ ꓪꓽ ꓔꓯ ꓕꓲ ꓜꓲ ꓡꓰ ꓕꓲ ꓜꓲ ꓗꓪ ꓡꓳꓸ ꓙ ꓧꓳꓽ ꓙ ꓢꓲ ꓠꓲ ꓙꓳ ꓘꓶꓸ ꓠꓽ ꓟꓵꓽ ꓗꓪ ꓛꓲ ꓧꓳꓽ ꓙꓰ ꓣꓳ ꓫꓵꓽ ꓥ ꓐꓷˍ ꓐꓰ ꓣꓳ ꓕꓱ ꓡꓱ ꓡꓳꓸ ꓟꓳ ꓓ ꓥ꓿ ꓟꓴꓽ ꓗꓪ ꓕꓳ ꓶ ꓗꓪ ꓡꓳꓸ ꓠꓬꓲ ꓡꓯ꓿ ꓟꓴꓽ ꓗꓪ ꓕꓳ ꓶ 78 ꓕꓱ 23꓾ 24꓾ 25 ꓔꓱ ꓗꓪ ꓕꓱ ꓡꓱ ꓐꓯˍ꓿ ꓖꓳ ꓡꓱ ꓥ ꓟꓲ ꓪꓴ-ꓢ ꓠꓬ ꓟꓵꓽ ꓪꓴꓽ ꓔꓯ ꓕꓴ ꓪꓽ ꓖꓶ ꓢꓲ ꓟꓴꓽ ꓗꓪ ꓗ ꓘꓶꓽ ꓒꓴ ꓡ ꓝꓲꓳ꓿ ꓬꓲ ꓡꓰ ꓬꓲ ꓪꓽ ꓐꓱ ꓶ ꓟ-ꓠ ꓦ ꓖꓶ ꓩꓴ ꓡ ꓢꓲ ꓟꓴꓽ ꓗꓪ ꓗꓪ ꓐꓰ ꓜꓽ ꓓꓴ ꓖꓶ ꓩꓴ ꓡꓳ꓿ ꓞꓳ ꓤ ꓠꓬ ꓟꓴꓽ ꓗꓪ ꓝꓲ ꓓꓴ ꓜꓽ ꓓꓴ ꓜꓽ ꓗꓷꓳ꓿ ꓜꓽ ꓖꓴ ꓟꓽ ꓓ ꓛꓲ ꓦ ꓩꓴ ꓡꓳ꓿ ꓔꓱ ꓗꓪ ꓬꓲ-ꓢꓷ-ꓡꓰ ꓐꓴ ꓜꓽˍ ꓟ ꓠꓬ ꓟꓴꓽ ꓗꓪ ꓝꓲ ꓓꓴ ꓜꓽ ꓫꓵꓽˍ ꓙꓳ꓿ ꓮꓽ ꓠꓱ ꓕꓯ ꓟꓽ ꓡ ꓫꓵꓸ ꓓꓰ ꓟꓵꓽ ꓗꓪ ꓪꓴ-ꓢ ꓡꓰ ꓦꓵꓻ ꓙꓳ ꓓꓰꓽ ꓧꓪꓹ ꓔꓳꓹ ꓜꓳꓽ ꓐꓷ꓿ ꓬꓸ-ꓘꓴˍ ꓡꓳꓹ ꓓꓽ ꓠꓬ ꓮ ꓡꓲ ꓬꓰ ꓟꓽ ꓗꓴꓸ ꓜꓽ ꓓꓴ ꓡꓰ ꓟꓽ ꓙꓳ ꓗꓷ ꓔꓯ ꓪꓴ-ꓢꓺꓳ꓾ ꓮꓽ ꓠꓱ ꓬꓲ-ꓢꓷ-ꓡꓰ ꓐꓴ ꓔꓯ ꓠꓴ ꓕꓱ ꓡꓱ ꓦꓵꓻ ꓙˍ ꓡꓰ꓾ ꓠꓴ ꓕꓱ ꓡꓱ ꓖꓶ ꓜꓽˍ ꓡꓰ ꓐꓯ ꓢꓲ ꓪꓽ ꓟ ꓘꓴ ꓓꓴ ꓠꓽ ꓳ꓾ ꓕꓲ ꓕꓳ ꓑꓲꓸ ꓓꓻ ꓠꓽ ꓠꓬꓲ ꓟ ꓒꓴ ꓡꓴ ꓒꓴ ꓡꓴ ꓠꓬꓲ ꓟꓽ ꓠꓲ ꓐꓯˍ ꓟ ꓢꓲ ꓠꓴ ꓪꓽ ꓠꓯ ꓠꓯ ꓗꓹ ꓠꓴ ꓟ ꓠꓬꓲ ꓟꓽ ꓠꓲ ꓔꓶ ꓠꓴ ꓕꓱ ꓡꓱ ꓔꓯ ꓔꓲꓸ ꓤ ꓓꓰꓽ ꓗ ꓔꓲꓸ ꓤ ꓓꓰꓽ ꓗ ꓕꓯ ꓪꓴꓸ ꓪꓴ-ꓢ ꓠꓲ ꓖꓶ ꓩꓴ ꓡꓳ ꓙꓳ꓿ ꓮ ꓕꓯ ꓢꓪꓸ ꓠꓬꓲ ꓢꓪꓸ ꓠꓬꓲ ꓠꓽ ꓮꓽ ꓙ ꓖꓴ ꓟ ꓕꓲ ꓗꓪ ꓙꓳ ꓙꓰ ꓕꓯ ꓠꓬ ꓕꓲ ꓠꓬꓲ ꓠꓬꓲ ꓛꓲ ꓕꓯ ꓠꓬ ꓮ ꓡꓲ ꓖꓶ ꓞꓳ ꓘꓹ ꓗꓪ ꓑꓲ ꓬꓰ ꓥꓳ ꓐꓯ ꓟ ꓢꓪꓸ ꓖꓶ ꓕꓯ ꓠꓬ ꓢꓪꓸ ꓢꓲ ꓠꓲ ꓕꓱ ꓡꓱ ꓛꓲ ꓮꓽ ꓓꓯ ꓔꓲꓸ ꓤ ꓢꓲ ꓠꓲ ꓬꓲ ꓠꓲ ꓔꓯꓹ ꓡ ꓠꓴ ꓬꓲ ꓛꓲ ꓒꓯꓹ ꓡꓱ ꓕꓱ ꓡꓱ ꓔꓯꓹ ꓡ ꓫꓵꓽ ꓥꓪ ꓠꓴꓽ ꓡꓰ ꓟꓳꓸ ꓟꓳꓻ ꓪ꓿ ꓖꓳ ꓡꓱ ꓠꓬꓲ ꓪꓴ-ꓢ ꓠꓬ ꓬꓲ ꓠꓲ ꓗꓪꓽ ꓫꓵꓽꓳ ꓐꓯ ꓕꓯ ꓠꓽ ꓪꓴ-ꓢ ꓔꓯ ꓟꓳꓸ ꓠꓬ ꓬꓲ ꓒ ꓐꓲ ꓣꓳ ꓠꓯꓸꓼ ꓗꓪ ꓕꓱ ꓡꓱ ꓗꓪꓽ ꓫꓵꓽ ꓢꓴ ꓥ ꓐꓷ ꓐꓯ ꓟ ꓔꓯ ꓟꓳꓸ ꓕꓱ ꓡꓱ ꓡꓳꓸ ꓟꓳ ꓓ ꓥ ꓥ꓿ ꓖꓳ ꓡꓱ ꓠꓬꓲ ꓪꓴ-ꓢ ꓠꓯꓸꓼ ꓗꓪ ꓠꓬ ꓚꓵ ꓚꓵ ꓶꓼ ꓤ ꓫꓱꓹ ꓤ ꓥꓳ꓿ ꓟꓴꓽ ꓗꓪ ꓜꓽ ꓓꓴ ꓬꓲ ꓪꓽ ꓔꓯ ꓖꓶ ꓤ ꓗꓷꓳ ꓕꓱ ꓡꓱ ꓐꓯˍ꓿ ꓑ ꓫꓬꓼ ꓵ ꓕꓳ ꓶ 11 ꓕꓱ 7 ꓝꓲꓸ ꓐꓰ 9 ꓝꓲꓸ ꓗꓪ ꓡꓳꓸ ꓠꓬꓲ ꓕꓯ ꓠꓬ ꓬꓲ ꓪꓽ ꓐꓱ ꓠꓽ ꓮ ꓟꓬ ꓟꓽ ꓞꓲ ꓙꓲꓻ ꓫꓵꓽ ꓐꓬꓽ ꓦꓵꓻ ꓓꓳ ꓜꓽ ꓓꓴ ꓥ ꓙꓳ꓿ ꓟꓸ ꓒ ꓐꓴ ꓮꓽ ꓘꓶꓸ ꓐꓯ ꓛꓲˍ ꓥ꓾ ꓮꓳ-ꓖꓯ-ꓠꓲ ꓐꓯˍ ꓟ ꓥ꓾ ꓮꓳ-ꓖꓯ-ꓠꓲ ꓐꓯˍ ꓟ ꓠꓴ ꓪꓽ ꓢꓷꓸˍ ꓟ ꓥ꓿ ꓮꓸ ꓫꓵ ꓔꓯ ꓐꓯˍ ꓮꓳ-ꓖꓯ-ꓠꓲ ꓐꓯˍ ꓟ ꓮꓸ ꓫꓵ ꓖꓶ ꓮꓸ ꓠꓬꓲ ꓘꓰꓼ ꓤ ꓖꓶ ꓟꓽ ꓫꓳ ꓓꓳ ꓫꓵꓽ ꓖꓪ ꓕꓲ ꓫꓵꓽ ꓫꓵ ꓚꓲ ꓒ ꓕꓲ ꓫꓵꓽ ꓫꓵ ꓖꓶ ꓟꓽ ꓫꓳ ꓬꓲ ꓓꓻ ꓬꓲ ꓕꓲ ꓡꓰ ꓤ ꓓꓳ ꓡ ꓠꓴ ꓟ ꓔꓯ ꓜꓽ ꓓꓴ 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 ꓟ ꓟꓽ ꓥ꓿ ꓬꓲ ꓓꓳꓽ ꓟꓽ ꓙꓳ ꓕꓲ ꓫꓵꓽ ꓫꓵ ꓟ ꓔꓯ ꓮꓳ-ꓖꓯ-ꓠꓲ ꓕꓱ ꓡꓱ ꓐꓯˍ ꓐꓷˍ꓿ ꓪꓴ-ꓢ ꓠꓲ ꓬꓲ ꓪꓽ ꓐꓱ ꓶ ꓮ ꓟꓬ ꓟꓽ ꓞꓲ ꓙꓳ ꓫꓵꓽ ꓮꓳ-ꓖꓯ-ꓠꓲ ꓕꓱ ꓟ ꓬꓲ ꓪꓽ ꓔꓯ ꓖꓶ ꓤ ꓐꓷˍ꓿ ꓖꓳ ꓡꓱ ꓠꓬꓲ ꓬꓲ ꓪꓽ ꓖꓳ ꓓꓱ ꓠꓽ ꓧꓪꓸ ꓧꓪ ꓟꓳ-ꓫꓲ ꓡꓰ ꓬꓲ ꓫꓵꓻ ꓤ ꓡꓰ ꓟꓽ ꓥ꓿ ꓮ ꓡꓲ ꓐꓯˍ ꓬꓲ ꓟꓬ ꓢꓶꓽ ꓡꓰ ꓟꓽ ꓶꓻ ꓡꓰ ꓐꓯˍ ꓟ ꓢꓲ ꓙꓳ ꓙꓳˍ ꓪꓴ-ꓢ ꓠꓬꓲ ꓔꓯ ꓠꓲ ꓬꓲ ꓙꓲ ꓟ ꓖꓴ ꓢꓲ ꓧꓪ ꓠꓬ ꓐꓷ꓿ ꓬꓲ ꓪꓽ ꓐꓴ ꓞꓶꓽ ꓡꓰ ꓟꓽ ꓐꓲ ꓡꓰ ꓙꓳ ꓛꓲ ꓠꓲ ꓡꓰ ꓐꓯ ꓟꓽ ꓐꓲ ꓡꓰ ꓐꓯˍ ꓟ ꓮ ꓶ ꓪꓴ-ꓢ ꓜꓽ ꓓꓴ ꓕꓱ ꓟ ꓣꓳ ꓜꓴ ꓜꓽ ꓟꓽ ꓪ꓿ ꓮ ꓕꓯ ꓜꓽ ꓪ ꓥꓪ ꓟꓽ ꓜꓽ ꓓꓴ ꓬꓰ ꓟꓽ ꓢꓲ ꓠꓴ ꓪꓽ ꓜꓴ ꓖꓶ ꓫꓱ ꓡꓱ ꓖꓶ ꓟꓽ ꓔ꓿ ꓖꓳ ꓡꓱ ꓠꓬꓲ ꓪꓴ-ꓢ ꓠꓬꓲ ꓬꓲ ꓪꓽ ꓔꓯ ꓮ ꓟꓬ ꓟꓽ ꓞꓲ ꓙꓲꓻ ꓫꓵꓽ ꓜꓽ ꓓꓴ ꓗꓪ ꓐꓰ ꓬꓲ ꓪꓽ ꓔꓯ ꓦꓵꓻ ꓗꓷ ꓐꓷ ꓥ꓿ ꓮꓽ ꓫꓵ ꓥ ꓟꓲ ꓕꓲ ꓧꓪꓹ ꓐꓯ ꓗꓷ ꓥ ꓔꓲ ꓠꓯꓸ ꓟꓵꓽ ꓗꓪ ꓔꓲ ꓠꓯꓸ ꓟꓵꓽ ꓗꓪ ꓐꓯ ꓔꓯ ꓠꓴ ꓪꓽ ꓟꓸ ꓒ ꓔꓯ ꓮꓽ ꓟꓲ ꓠ ꓠꓬꓲ ꓛꓳ ꓥ ꓔꓲ ꓠꓯꓸ ꓢꓳ ꓢꓷꓸ ꓬꓰ ꓔꓲ ꓠꓯꓸ ꓟꓵꓽ ꓗꓪ ꓡꓯ ꓠꓴ ꓮ ꓟꓬ ꓟꓽ ꓞꓲ ꓜꓻ ꓕꓲ ꓑꓳꓸ ꓔꓶ ꓟ ꓖꓶ ꓕꓲ ꓦꓬꓼ ꓑꓳꓸ ꓛꓲ ꓶꓼ ꓤ ꓫꓱꓸ ꓤ ꓟꓵꓽ ꓙꓲ ꓥꓳ ꓟ ꓤꓯ ꓕꓱ ꓡꓱ ꓗꓹ ꓫꓵꓽ ꓥ ꓐꓷˍ ꓥ꓿ ꓡꓲ ꓟꓽ ꓞꓲ ꓬꓲ ꓪꓽ ꓔꓯ ꓜꓽ ꓓꓴ ꓖꓶˍ ꓟ ꓡꓲ ꓟꓽ ꓞꓲ ꓬꓲ ꓪꓽ ꓢꓯꓸ ꓔꓬ ꓟ ꓗꓪ ꓡꓰ ꓐꓯ ꓠꓬꓲ ꓟꓳꓻ ꓓꓴ ꓥ ꓠꓬ ꓟꓳꓼ ꓡꓳ ꓗꓪ ꓠꓬ ꓟꓴ ꓗꓳꓸ ꓬꓰ ꓘꓳ ꓢ ꓘꓪ ꓠꓬ ꓮꓸ ꓔꓳꓸ ꓬꓰ ꓘꓳ ꓬꓲ ꓪꓽ ꓔꓯ ꓕꓱ ꓡꓱ ꓐꓰ ꓧꓳꓽ ꓔꓬ ꓡꓳ ꓐꓰ ꓓꓳ ꓙꓰ ꓕꓳ 13 ꓕꓱ 21 ꓐꓰ 22 ꓝꓲ ꓗꓪ ꓕꓱ ꓡꓱ ꓐꓳ ꓔ꓿ ꓮ ꓟꓶ ꓣꓳ ꓕꓱ ꓗꓪ ꓟꓬꓽ ꓠꓬꓲ ꓠꓬ ꓦꓲ ꓥꓪꓸ ꓢꓴ ꓟꓬꓽ ꓥ꓿ ꓦꓲ ꓥꓪꓸ ꓢꓴ ꓕꓲ ꓧꓪ ꓟ ꓬꓲ ꓢꓲ ꓒꓽ ꓟ ꓦꓲ ꓢꓲ ꓒꓽ ꓟ ꓥ ꓔꓯ ꓩꓵ ꓬꓰ ꓡꓳ ꓟ ꓣꓱꓽ ꓙꓳ ꓟꓽ ꓙꓳ ꓚꓰ ꓥ꓿ ꓦꓲ ꓥꓪꓸ ꓢꓴ ꓡꓰ ꓮꓸ ꓔꓳꓸ ꓒꓵꓽ ꓐꓷ ꓛꓲ ꓦꓲ ꓚꓲ ꓛꓬ ꓦꓲ ꓡꓰ ꓮꓸ ꓔꓳꓸ ꓒꓵꓽ ꓐꓷ ꓛꓲ ꓮꓽ ꓔꓳ ꓔꓳ ꓮꓽ ꓟ ꓡꓰ ꓩꓵ ꓠꓽ ꓟꓽ ꓙꓳ꓿ ꓖꓳ ꓡꓱ ꓟꓲ ꓪꓴ-ꓢ ꓡꓰ ꓬꓲ-ꓢꓷ-ꓡꓰ ꓐꓴ ꓔꓯ ꓩꓵ ꓬꓰ ꓟ ꓠꓽ 40 ꓘꓳꓼ ꓛꓲ ꓧꓳꓽ ꓶ ꓔꓱꓹ ꓔꓱꓹ ꓠꓬꓲ ꓟ ꓮ ꓠꓯ ꓮ ꓡꓲ ꓗꓹ ꓫꓬꓹ ꓔꓳꓸ ꓥ ꓟꓽ ꓣꓳ ꓶ ꓟꓸ ꓟꓲ ꓖꓶ ꓟꓽ ꓒꓶꓻ ꓡ ꓠꓬꓲ ꓣꓳ ꓖꓶ ꓟꓽ ꓢꓷ ꓪ꓿ ꓖꓶ ꓟꓳꓼ ꓡꓳ ꓠꓬ ꓟꓴ ꓗꓳꓸ ꓬꓲꓻ ꓘꓴ ꓔꓯ ꓪꓴꓽ ꓡꓯ ꓛꓸ ꓙ ꓥꓳ ꓡꓯ ꓥ ꓛꓸ ꓙ ꓕꓲ ꓫꓵꓽ ꓫꓵꓽ ꓗꓪ ꓛꓸ ꓙ ꓟ ꓢ ꓘꓪ ꓕꓯ ꓠꓬ ꓮꓸ ꓔꓳꓸ ꓬꓲꓻ ꓘꓴ ꓮ ꓟꓬ ꓟꓽ ꓞꓲ ꓙꓲ ꓖꓴ ꓙꓳ ꓫꓵꓽ ꓪꓴ-ꓢ ꓠꓬ ꓬꓲ ꓪꓽ ꓔꓯ ꓚꓵ ꓚꓵ ꓧꓳꓽ ꓙ ꓗꓷ ꓐꓷ ꓐꓰ ꓕꓱ ꓡꓱ ꓡꓳꓸ ꓟꓳ ꓓ ꓥ꓿ ꓪꓴ-ꓢ ꓮꓸ ꓔꓳꓸ ꓗꓪ ꓐꓰ ꓬꓲ ꓪꓽ ꓔꓯ ꓧꓳꓽ ꓙ ꓗꓷ ꓐꓷ꓿ ꓖꓳ ꓟ ꓑꓶꓸ ꓓꓴ ꓪꓴ-ꓢ ꓠꓬ ꓠꓬꓲ ꓟꓳꓻ ꓓꓴ ꓥ ꓡꓳ ꓐꓯˍ ꓟ ꓬꓲ ꓟꓸ ꓟꓲ ꓕꓱ ꓡꓱ ꓙꓰˍ ꓥ꓿ ꓖꓳ ꓡꓱˍ ꓟꓲ ꓬꓲ ꓪꓽ ꓠꓬ ꓔꓶ ꓙꓱꓽ ꓗꓪ ꓙꓰ ꓔꓬ ꓔꓶ ꓙꓱꓽ ꓗꓪ ꓟꓽ ꓛꓵ ꓥ꓿ ꓮꓸ ꓫꓵ ꓐꓴ ꓓꓴ ꓕꓱ ꓡꓱ ꓐꓯˍ ꓥ ꓐꓯ ꓕꓯ ꓠꓬ ꓑ ꓫꓬꓼ ꓬꓲ ꓕꓳ 13 ꓕꓱ 30 ꓝꓲꓸ ꓗꓪ ꓐꓰ 33 ꓝꓲꓸ ꓗꓪ ꓡꓳꓸ ꓠꓬꓲ ꓕꓯ ꓠꓬ ꓬꓲ ꓪꓽ ꓙꓳˍ ꓘꓷ-ꓠ ꓟꓵꓽ ꓗꓪ ꓡꓰ ꓡꓰ ꓗꓽ ꓥ ꓢꓷ ꓐꓰ ꓢꓷ ꓬꓲ ꓪꓽ ꓠꓯ ꓕ ꓠꓬꓲ ꓝꓲ ꓕꓯ ꓠꓬ ꓬꓲ ꓡ ꓪ꓿ ꓮ ꓕꓯ ꓟꓳ-ꓫꓲ ꓠꓴ ꓐꓯ ꓠꓬ ꓮ ꓡꓲ ꓡꓰ ꓥ ꓟ ꓠꓴ ꓪꓽ ꓟꓸ ꓡꓯ ꓣꓲ ꓒꓳꓽ ꓟ ꓖꓶ ꓡꓯ ꓮ ꓡꓲ ꓥ꓿ ꓖꓳ ꓕꓯ ꓠꓬ ꓗꓴ ꓜꓲ ꓟ ꓠꓬ ꓘꓹ-ꓡꓲ-ꓐ ꓐꓰ ꓬꓳ-ꓫꓴ ꓠꓬ ꓮ ꓠꓯ ꓪꓴ-ꓢ ꓕꓱ ꓟ ꓠꓽ ꓮ ꓠꓬꓲ ꓟꓽ ꓞꓲ ꓙꓲꓳ ꓫꓬꓹ ꓐꓷˍ ꓟ ꓕꓱ ꓥꓪ ꓠꓴꓽ ꓔꓯ ꓡ ꓟ ꓢꓲ ꓢꓲ ꓡꓲ ꓔꓱꓹ ꓠꓬ ꓮꓸ ꓟꓬꓸ ꓟꓽ ꓞꓲ ꓤ ꓙꓱ ꓫꓵꓽ ꓥ ꓐꓷ ꓐꓯ ꓔꓯ ꓗꓳꓸ ꓔ ꓞꓲ ꓪꓳꓼ ꓟ ꓠꓬ ꓡꓰ ꓐꓯ ꓮꓽ ꓠꓯꓼ ꓟꓵꓽ ꓠꓽ ꓙꓲˍ ꓪ ꓡꓰ ꓖꓶ ꓟꓽ ꓔ ꓟ ꓙꓳ ꓮꓽ ꓘꓶꓹ ꓠꓽ ꓡ ꓞꓳ ꓔꓱꓹ ꓠꓬꓲ ꓠꓽ ꓬꓲ ꓪꓽ ꓠꓽ ꓕꓱ ꓟꓳ ꓬꓲ ꓢꓯꓼ ꓙꓳ ꓥꓳ ꓟꓽ ꓜꓯꓼ ꓬꓲ ꓟꓶ ꓡꓰ ꓮꓸ ꓖꓳ ꓟꓶ ꓡꓰ ꓪꓽ ꓠꓬꓲ ꓠꓬꓲ ꓣꓳ ꓜꓴ ꓟ ꓠꓽ ꓚꓬ ꓑꓴ ꓤ ꓡꓰ ꓚꓬ ꓔꓶꓹ ꓤ ꓡꓰ ꓟꓽ ꓓ ꓓ ꓐꓯꓳ꓿ ꓬꓲ ꓪꓽ ꓡꓰ ꓗꓷ ꓡꓰ ꓪ ꓟꓬꓱꓽ ꓘꓶꓽ ꓗꓪ ꓛꓳ ꓡꓯ ꓬꓲ ꓪꓽ ꓟꓬꓱꓽ ꓘꓶꓽ ꓗꓪ ꓔꓴ ꓟꓬꓱꓽ ꓘꓶꓽ ꓗꓪ ꓮ ꓡꓯ ꓖꓶ ꓫꓵꓽ ꓐꓳ ꓓ ꓗꓪ ꓟꓶ ꓥ ꓟꓬꓱꓽ ꓘꓶꓽ ꓗꓪ ꓬꓲ ꓘꓶꓽ ꓗꓪ ꓛꓳ ꓖꓳ ꓗꓪ ꓛꓲ ꓤ ꓠꓬ ꓟꓽ ꓓ ꓠꓲ ꓔ ꓟꓽ ꓓ ꓠꓬꓲ ꓔ ꓐꓯ ꓕꓯ ꓬꓲ ꓪꓽ ꓠꓲꓹ ꓟ ꓟꓬꓽ ꓡꓰꓳ꓿ ꓞꓳ ꓤ ꓟ ꓔꓯ ꓔꓱꓹ ꓠꓬꓲ ꓔꓱꓹ ꓠꓬꓲ ꓢꓲ ꓠꓲ ꓪꓴ-ꓢ ꓔꓯ ꓔꓱꓹ ꓠꓬꓲ ꓠꓹ ꓟ ꓟꓲ ꓡꓰꓳ꓿ ꓚꓵ ꓚꓵ ꓐꓯ ꓠꓬ ꓬꓲ ꓪꓽ ꓜꓶꓻ ꓔꓯ ꓪꓴ-ꓢ ꓧꓳꓽ ꓔꓬ ꓡꓳ꓿ ꓖꓳ ꓡꓱ ꓟꓲ ꓬꓲ ꓪꓽ ꓠꓬ ꓞꓳ ꓤ ꓟ ꓔꓯ ꓔꓱꓹ ꓠꓬꓲ ꓢꓲ ꓪꓴ-ꓢ ꓔꓯ ꓪꓴ-ꓢ ꓬꓲꓻ ꓙꓬ ꓡ ꓟ ꓔꓯ ꓬꓲ ꓪꓽ ꓟꓲ ꓡꓰ ꓗꓷ ꓪ꓿ ꓖꓳ ꓡꓱ ꓠꓬꓲ ꓬꓲ ꓪꓽ ꓠꓬ ꓟꓬꓱꓽ ꓘꓶꓽ ꓗꓪ ꓛꓲ ꓥ ꓟꓲ ꓟꓽ ꓓ ꓠꓬꓲ ꓔ ꓐꓯ ꓟꓽ ꓑꓶꓸ ꓓꓴ ꓬꓲ ꓪꓽ ꓡꓰ ꓗꓷ ꓡꓰ ꓪ꓿ ꓬꓲꓼ ꓤ ꓠꓬꓲ ꓕꓲ ꓧꓪꓹ ꓧꓪ ꓠꓽ ꓣꓳ ꓔꓯ ꓟꓬ ꓢꓶꓽ ꓕꓱ ꓟ ꓖꓶ ꓣꓳ ꓔꓯ ꓮꓽ ꓘꓶꓸ ꓚꓳꓹ ꓐꓷˍ ꓥ꓿ ꓕꓱ ꓗꓪ ꓟꓯꓸ ꓐꓹ ꓬꓰ ꓢꓴ ꓮꓽ ꓘꓶꓸ ꓙꓳˍ꓿ ꓦꓲ ꓘꓴꓽ ꓟꓲ ꓬꓰ ꓢꓴ ꓠꓴ ꓦꓲ ꓘꓴꓽ ꓒ ꓓꓵꓽ ꓕꓱ ꓪ ꓟꓬꓱꓽ ꓟ ꓒ ꓔꓱꓹ ꓠꓬ ꓠꓴ ꓠꓲꓹ ꓟ ꓙꓬ ꓫꓬꓼ ꓥꓳ ꓟꓽ ꓓꓳ ꓟꓽ ꓓꓳ꓿ ꓕꓳ ꓑꓲ ꓡ ꓗꓷ ꓠꓲꓹ ꓟ ꓙꓬ ꓥꓪ ꓕꓱ ꓪꓴꓽ ꓕꓲ ꓟ ꓮ ꓡꓲ ꓝꓲ ꓥꓪ ꓬꓲ ꓓꓳ ꓥ ꓠꓲꓹ ꓟ ꓙꓬ ꓥꓳ꓿ ꓖꓳ ꓡꓱ ꓟꓲ ꓮ ꓤ ꓤ ꓕꓱ ꓡꓱ ꓕꓱ ꓡꓱ ꓫꓬꓼ ꓠꓬ ꓮ ꓡꓲ ꓥ ꓟꓲ ꓫꓬꓼ ꓓꓳ ꓡ ꓥ ꓐꓯˍ ꓟ ꓠꓲꓹ ꓟ ꓖꓳ ꓐꓰ ꓬꓲ ꓠꓽ ꓔ ꓕꓱ ꓗꓪ ꓟꓬ ꓢꓶꓽ ꓕꓱ ꓟ ꓮꓽ ꓘꓶꓸ ꓚꓳꓹ ꓐꓷˍ꓿ ꓧꓪ ꓕꓯ ꓥꓪ ꓠꓴꓽ ꓖꓶ ꓦ ꓟꓲ ꓟꓳꓼ ꓠꓬꓲˍ ꓥ꓿ ꓦ ꓟꓲ ꓟꓳꓼ ꓕꓽ ꓙꓱꓽ ꓓꓳ ꓕꓱ ꓡꓱ ꓟꓳꓼ ꓠꓽ ꓓꓳ ꓠꓬꓲ ꓓꓵꓽ ꓙ ꓟꓽ ꓥ ꓟ ꓪꓴꓸ ꓓꓵꓽ ꓙ ꓟꓳꓼ ꓫꓬꓼ ꓥ ꓟꓽ ꓟꓳꓻ ꓝꓲ ꓟ ꓬꓲ ꓓꓳ ꓙ ꓜꓽ ꓜꓽ ꓕꓲ ꓟꓳꓼ ꓤ ꓮ ꓠꓯ ꓠꓬꓲ ꓠꓬꓲ ꓢ ꓐꓳ ꓔꓶ ꓥ ꓠꓬꓲ ꓢꓶꓽ ꓕꓲ ꓠꓬꓲ ꓟꓳꓼ ꓐꓯ ꓠꓲꓹ ꓟ ꓒ ꓙꓰ ꓕꓲ ꓛꓲ ꓗꓷ ꓐꓯ ꓠꓴ ꓟ ꓠꓲꓹ ꓟ ꓙꓰ ꓫꓵ ꓡ ꓥꓳ꓿ ꓖꓳ ꓡꓱ ꓟꓲ ꓖꓳ ꓟ ꓡꓰ ꓟꓽ ꓔꓱꓹ ꓠꓬꓲ ꓔꓱꓹ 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 ꓟꓳꓼ ꓕꓽ ꓠꓬ ꓮꓽ ꓜꓽ ꓛꓲ ꓤ ꓪꓴꓸ ꓡꓰ ꓡꓰ ꓡꓳꓹ ꓤ ꓐꓷˍ꓿ ꓕꓲ ꓧꓪꓹ ꓧꓪ ꓠꓬ ꓣꓳ ꓟꓬ ꓢꓶꓽ ꓕꓱ ꓟ ꓖꓶ ꓠꓲ ꓬꓲ ꓓꓻ ꓟ ꓡꓰ ꓐꓰ ꓗꓹ ꓟꓲ ꓣꓳ ꓬꓲ ꓟꓽ ꓑꓲ ꓕꓲ ꓧꓪꓹ ꓧꓪ ꓣꓳ ꓖꓶ ꓠꓲꓹ ꓟ ꓙꓰ ꓡꓰ ꓓꓴ ꓖꓳ ꓡꓱ ꓔꓯ ꓙꓳˍ ꓐꓷˍ꓿ ꓖꓳ ꓡꓱ ꓠꓬꓲ ꓟꓬ ꓢꓶꓽ ꓕꓱ ꓟ ꓖꓶ ꓠꓲ ꓣꓳ ꓔꓯ ꓮ ꓡꓲ ꓐꓯ ꓕꓲ ꓧꓪꓹ ꓧꓪ ꓢꓯꓼ ꓖꓶ ꓓꓴ ꓥ ꓟ ꓡꓰ ꓐꓰ ꓣꓳ ꓔꓯ ꓚꓳꓹ ꓟ ꓖꓶ ꓖꓳ ꓡꓱ ꓔꓯ ꓙꓳˍ ꓐꓷˍ ꓥ꓿ ꓖꓳ ꓡꓱ ꓠꓬꓲ ꓬꓲ ꓪꓽ ꓠꓬ ꓟꓬꓱꓽ ꓘꓶꓽ ꓗꓪ ꓛꓲ ꓥ ꓟꓲ ꓙꓰ ꓟꓽ ꓪꓳ꓿ ꓖꓳ ꓟ ꓑꓶꓸ ꓓꓴ ꓪꓴ-ꓢ ꓠꓬ ꓥ ꓝꓲ ꓐꓯ ꓢꓲ ꓬꓲ ꓪꓽ ꓔꓯ ꓕꓱ ꓡꓱ ꓠꓽ ꓕꓱ ꓡꓱ ꓚꓳ ꓕꓱ ꓡꓱ ꓠꓽ ꓕꓱ ꓡꓱ ꓚꓳ ꓢꓲ ꓠꓲ 40 ꓘꓳꓼ ꓬꓲ ꓪꓽ ꓔꓯ ꓕꓳ ꓐꓹ ꓓꓰ ꓟꓵꓽ ꓗꓪ ꓚꓳ ꓠ ꓗꓷ ꓡꓰꓳ꓿ ꓕꓱ ꓝꓲ ꓟ ꓠꓬ COVID-19 ꓐꓵ ꓟꓵ ꓠꓻ ꓫꓵꓽ ꓕꓱ ꓟ ꓕꓲ ꓟꓲ ꓠꓯ ꓗꓪ ꓮꓽ ꓘꓶꓸ ꓢꓴ ꓔꓬ꓿ ꓮꓽ ꓟꓲ ꓫꓵ ꓟꓽ ꓟꓶ ꓫꓸ ꓕꓯ ꓜꓱꓻ ꓡꓰ ꓗꓪ ꓡꓳꓽ ꓟꓲꓽ ꓢꓴ ꓠꓬꓲ ꓣꓳ ꓣꓳ ꓟꓶ ꓙꓳ꓿ ꓡꓳꓽ ꓟꓲꓽ ꓢꓴ ꓠꓬꓲ ꓣꓳ ꓔꓯ ꓠꓽ ꓠꓽ ꓐꓷˍ ꓕꓯ ꓮ ꓕꓽ ꓧꓶꓽ ꓒ ꓟ ꓙꓳ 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 ꓮ ꓡꓲ ꓐꓯ ꓕꓱ ꓕꓲ ꓗꓪ ꓡꓳꓸ ꓟꓵ ꓕ ꓙ ꓟꓵꓽ ꓘꓶꓽ ꓥ ꓕ ꓑꓳꓸ ꓠꓬꓲ ꓠꓬꓲ ꓓꓳꓽ ꓡꓳ ꓟꓵꓽ ꓗꓪ ꓛꓲ ꓙ ꓖꓴ ꓡꓰ ꓮꓽ ꓙꓵ ꓗ ꓟꓵꓽ ꓘꓶꓽ ꓮꓽ ꓙꓵ ꓗ ꓢꓲ ꓠꓲ ꓡꓳꓽ ꓟꓲꓽ ꓟꓵꓽ ꓗꓪ ꓐꓰ ꓡꓻ ꓢꓴ ꓔꓯ ꓬꓲ ꓪꓽ ꓫꓸ ꓪ ꓟꓸ ꓩ ꓕꓲ ꓕꓱ ꓡꓱ ꓗꓳ ꓑꓳꓸ ꓠꓬ ꓠꓴ ꓪꓽ ꓖꓶ ꓥꓪ ꓠꓴꓽ ꓟꓵꓽ ꓗꓪ ꓕꓽ ꓡꓯ꓿ ꓥꓪ ꓠꓴꓽ ꓖꓶ ꓠꓴ ꓪꓽ ꓟꓵꓽ ꓗꓪ ꓟꓽ ꓡ꓿ ꓢ ꓘꓪ ꓖꓶ ꓕꓽ ꓡꓯ꓿ ꓢ ꓘꓪ ꓖꓶ ꓗꓽ ꓔꓬ ꓥ ꓕꓱ ꓡꓱ ꓐꓯ ꓩ ꓐꓯˍ꓿ ꓖꓳ ꓡꓱ ꓕꓲ ꓧꓪꓹ ꓗꓪ ꓬꓲꓼ ꓤ ꓠꓬꓲ ꓤ ꓐꓴ ꓟꓵꓽ ꓘꓶꓽ ꓗꓪ ꓛꓲ ꓥ ꓟꓲ ꓕꓲ ꓧꓪꓹ ꓗꓪ ꓣꓳ ꓔꓯ ꓠꓲꓹ ꓟ ꓚꓳ ꓓꓴ ꓠꓲꓹ ꓟ ꓙꓬ ꓓꓴ ꓑꓶꓸ ꓓꓴ ꓕꓲ ꓧꓪꓹ ꓗꓪ ꓮ ꓡꓲ ꓐꓯ ꓪꓴ-ꓢ ꓚꓱꓹ ꓗꓪ ꓣꓳ ꓠꓲꓹ ꓟ ꓙꓬ ꓗꓷ ꓟ ꓙꓳ ꓗꓴ ꓥ ꓥ꓿ ꓖꓳ ꓡꓱ ꓠꓬꓲ ꓣꓳ ꓠꓬꓲ ꓢꓶꓽ ꓗꓪ ꓐꓰ ꓕꓽ ꓚꓳ ꓝꓲ ꓥ꓿ ꓕꓲ ꓧꓪꓹ ꓣꓳ ꓢꓯꓼ ꓕꓵꓼ ꓠꓹ ꓠꓹ ꓟ ꓣꓳ ꓙꓲ ꓠꓹ ꓠꓹ ꓟ ꓗꓪ ꓣꓳ ꓮ ꓡꓲ ꓐꓯ ꓣꓳ ꓔꓯ ꓟꓬ ꓢꓶꓽ ꓗꓪ ꓣꓳ ꓚꓳ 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 ꓢꓲ ꓠꓲ ꓠꓲꓹ ꓟ ꓙꓬ ꓡꓰ ꓐꓯ ꓠꓬꓲ ꓣꓳ ꓬꓲ ꓔꓶ ꓗꓪ ꓣꓳ ꓛꓲ ꓟꓽ ꓓ ꓥ꓿ ꓖꓳ ꓟ ꓑꓶꓸ ꓓꓴ ꓬꓲ ꓪꓽ ꓠꓬ ꓘꓷ-ꓠ ꓟꓵꓽ ꓗꓪ ꓟꓽ ꓛꓲ ꓥ꓿ ꓣꓳ ꓟꓸ ꓟꓲ ꓕꓲ ꓝꓲ ꓵ ꓡꓯ꓿ ꓦꓲ-ꓐꓬꓱ ꓕꓳ ꓶ 3 ꓕꓱ ꓗꓪ ꓡꓳꓸ ꓠꓬꓲ ꓡꓯ꓿ 7 ꓝꓲꓸ ꓗꓪ ꓐꓰ 11 ꓝꓲꓸ ꓗꓪ ꓕꓱ ꓡꓱ ꓐꓯˍ꓿ ꓖꓳ ꓡꓱ ꓠꓬꓲ ꓢꓲꓽ ꓫꓬ ꓟ ꓦ ꓡꓰ ꓠꓬꓲꓸ ꓠꓬꓲ ꓬꓲ ꓢꓯꓼ ꓠꓴ ꓪꓽ ꓑ ꓙꓽˍ ꓠꓬ ꓧꓶꓸ ꓕꓯ ꓒꓳꓹ ꓔꓳꓹˍ ꓟ ꓐꓰ ꓡꓲ ꓛꓲ ꓗꓪ ꓜꓻ ꓠꓬꓲˍ ꓟ ꓦꓬꓼ ꓠꓬꓲ ꓗꓪ ꓬꓰ ꓗꓷˍ ꓟ ꓡꓰ ꓐꓰ ꓠꓴ ꓪꓽ ꓠꓲꓹ ꓟ ꓕꓽ ꓩꓴ꓿ ꓖꓳ ꓗꓪ ꓠꓴ ꓪꓽ ꓒꓵꓽ ꓒ ꓐꓴ ꓠꓬ ꓥꓪ ꓬꓰˍ ꓟ ꓟꓬꓱꓽ ꓔꓯ 40 ꓘꓳꓼ ꓟꓳꓻ ꓗꓷˍ ꓟꓲ ꓥꓪ ꓔꓯ 7 ꓠꓬꓲ ꓜꓻ ꓠꓬꓲ ꓗꓷꓳ꓿ ꓖꓳ ꓡꓱ ꓠꓬꓲ ꓖꓳ ꓕꓲ ꓜꓶꓻ ꓢꓴ ꓔꓯ ꓥꓪ ꓠꓲꓹ ꓟ ꓦꓶ ꓢꓲ ꓬꓲ ꓪꓽ ꓠꓬ ꓮ ꓕꓯˍ ꓟꓲ ꓓꓵꓽ ꓙꓽ ꓥꓳꓽ ꓡꓰ ꓔꓬ ꓠꓬꓲ ꓥꓪ ꓙ ꓖꓴ ꓔꓯ ꓬꓲ ꓪꓽ ꓟꓽ ꓢꓷꓸ ꓐꓰ ꓐꓯ ꓗꓷꓳ꓿ ꓖꓳ ꓡꓱ ꓠꓬꓲ ꓥꓪ ꓠꓲꓹ ꓟ ꓦꓶ ꓢꓲ ꓥꓪ ꓠꓽ ꓖꓴ ꓗꓪ ꓬꓲ ꓪꓽ ꓓꓵꓽ ꓡꓰ ꓟꓽ ꓓ ꓐꓰ ꓙꓱꓽ ꓗꓷꓳ꓿ ꓣꓳ ꓡꓰ ꓢꓷꓸ ꓥꓳ ꓗꓪ ꓐꓯ ꓠꓬ ꓠꓽ ꓖꓴ ꓗꓪ ꓓꓵꓽ ꓡꓰ ꓟꓽ ꓓ ꓕꓱ ꓡꓱ ꓐꓯˍ꓿ ꓮ ꓐꓶ ꓣꓳ ꓡꓰ ꓢꓴ ꓥꓳꓽ ꓗꓪ ꓡꓰ ꓐꓯ ꓥ ꓢꓲ ꓠꓲꓹ ꓐꓯ ꓥꓳꓽ ꓗꓪ ꓡꓰ ꓐꓯ ꓥ ꓢꓲ ꓐꓯ ꓣꓳ ꓕꓲ ꓘꓶꓽ ꓘꓶꓽ ꓤ ꓢꓷꓸ ꓔ ꓠꓴ ꓟ ꓗꓪ ꓖꓽ ꓥ ꓖꓽ ꓥ ꓠꓴ ꓕꓯ ꓬꓲ ꓪꓽ ꓚ ꓖꓶ ꓕꓽ ꓓꓵꓽ ꓙꓰ ꓐꓯˍ ꓥ꓿ ꓓꓵꓽ ꓙꓰ ꓟꓽ ꓓ ꓐꓯˍ꓿ ꓠꓯꓹ ꓪꓴꓸ ꓧꓪꓽ ꓒꓴ ꓥꓪ ꓗꓪ ꓠꓲ ꓮ ꓕꓯ ꓡꓰ ꓓꓵꓽ ꓙꓰ ꓟꓽ ꓓ ꓐꓳ ꓦ ꓐꓷˍ ꓕꓲ꓿ ꓖꓳ ꓡꓱ ꓠꓬꓲ ꓓ ꓟꓽ ꓓ ꓐꓯ ꓠꓯ ꓮ ꓕꓽ ꓕꓲ ꓛꓲˍ ꓡꓰ ꓐꓷˍ ꓥ꓿ ꓟꓽ ꓓ ꓐꓯ ꓕꓯ ꓟꓽ ꓓ ꓥꓳ꓿ ꓧꓪꓽ ꓒꓴ ꓕꓲ ꓟ ꓮꓽ ꓘꓶꓸ ꓣꓱꓽ ꓗꓪ ꓥꓪ ꓮꓽ ꓘꓶꓸ ꓗꓹ ꓛꓲˍ꓿ ꓧꓪꓽ ꓒꓴ ꓠꓬꓲ ꓬꓰ ꓢꓲ ꓐꓯ ꓕꓯ ꓥ ꓐꓷˍ꓿ ꓠꓴ ꓐꓯ ꓕꓯ ꓠꓴ ꓕꓽ ꓕꓱˍ ꓟ ꓮꓸ ꓫꓵ ꓡꓰ ꓠꓲꓸ ꓐꓯ ꓕꓱ ꓓꓳ ꓬꓲ ꓚꓱꓹ ꓟꓽ ꓙꓳ꓿ ꓠꓴ ꓐꓯ ꓕꓽ ꓪꓴꓸ ꓡꓯꓼ ꓥꓪ ꓪꓴꓸ ꓕꓯ ꓠꓴ ꓘꓰꓽˍ꓿ ꓮ ꓐ ꓓꓶꓹ ꓓꓶꓽ ꓡ ꓥ ꓥ꓿ ꓖꓳ ꓡꓱ ꓮꓽ ꓘꓶꓸ ꓗ ꓛꓲ ꓮꓽ ꓧꓪꓽ ꓒꓴ ꓠꓲ yes no ꓐꓯ ꓓꓴ ꓟ ꓠꓯꓹ ꓪ ꓠꓯ ꓗꓸ ꓓꓰ ꓜꓱꓽ ꓗꓴ ꓐꓷ ꓬꓴ ꓠ ꓮ ꓡꓲ ꓖꓶ ꓕꓲ ꓧꓪ ꓠꓴ ꓐꓯ ꓖꓶ ꓮ ꓓꓰ ꓗ ꓡꓰ ꓧꓪ ꓪ ꓡꓰ ꓗ ꓡꓰ ꓥ꓿ ꓔꓲ ꓗꓪ ꓐꓯ ꓠꓬꓲ ꓓꓵꓽ ꓙꓰ ꓟꓽ ꓓ ꓐꓯ ꓠꓬꓲ ꓓꓵꓽ ꓙꓰ ꓟꓽ ꓓ ꓪ ꓫꓵꓽ ꓥ ꓐꓷ ꓥ꓿ ꓮ ꓕꓽ ꓓꓶꓻ ꓡꓰ ꓓꓶ ꓕꓱ ꓡꓱ ꓐꓯ ꓓꓳ ꓫꓵꓽ ꓐꓯ ꓘꓶꓽ ꓕꓲ ꓟ ꓥ ꓐꓷ ꓥ꓿ ꓖꓳ ꓟ ꓑꓶꓸ ꓓꓴ ꓮ ꓐꓶ ꓮ ꓡ ꓮ ꓡ ꓐꓱ ꓫꓵꓽ ꓠꓯ ꓟꓽ ꓙꓳ ꓥ꓿ ꓟꓽ ꓓ ꓐꓯ ꓓꓽ ꓟꓽ ꓓ ꓕꓱ ꓡꓱ ꓛꓲ ꓕꓲ ꓥ ꓐꓷ꓿ ꓮꓸ ꓫꓵ ꓑꓶꓸ ꓓꓴ ꓪꓴ-ꓢ ꓔꓯ ꓒꓳꓹ ꓔꓳ ꓟ ꓬꓲ ꓫꓵꓹ ꓙꓲꓽ ꓑꓶꓸ ꓓꓴ ꓪꓴ-ꓢ ꓡꓰ ꓖꓶ ꓙ ꓟꓳ ꓟ ꓠꓽ ꓖꓴ ꓓꓰ ꓟꓵꓽ ꓗꓪ ꓠꓴ ꓪꓽ ꓡꓰ ꓠꓬ ꓮ ꓡꓲ ꓥ ꓟꓲ ꓓꓵꓽ ꓙꓰ ꓟꓽ ꓓ꓿ ꓖꓳ ꓟ ꓑꓶꓸ ꓓꓴ ꓬꓲ-ꓙꓲ ꓟꓵꓽ ꓗꓪ ꓐꓲ ꓓꓳ ꓡ ꓢꓴ ꓓꓴ ꓕꓲ ꓜꓴꓻ ꓟ ꓮꓽ ꓙꓵ ꓠꓬ ꓡꓲ ꓛꓲ ꓟꓵꓽ ꓛꓱꓽ ꓗꓪ ꓫꓵꓻ ꓘꓪꓽ ꓡꓰ ꓖꓴˍ ꓟ ꓥꓳ꓿ ꓖꓳ ꓡꓱ ꓕꓲ ꓧꓪꓹ ꓧꓪ ꓬꓲꓼ ꓤ ꓠꓬꓲ ꓤ ꓐꓴ ꓬꓲ ꓪꓽ ꓠꓲꓹ ꓟ ꓕꓱ ꓟ ꓠꓬ ꓗꓹ ꓬꓲ-ꓢꓷ-ꓡꓰ ꓐꓴ ꓠꓬ ꓱꓽ ꓠꓱˍ ꓟ ꓮꓽ ꓙꓵ ꓟꓽ ꓙꓳ ꓮꓽ ꓙꓵ ꓢꓲ ꓫꓵꓻ ꓡꓳ꓿ ꓜꓽ ꓓꓴ ꓕꓲ ꓠꓬꓲ ꓕꓲ ꓠꓬꓲ ꓟ ꓠ ꓖꓶ ꓜꓽ ꓐꓴ ꓟꓽ ꓓꓳ꓿ ꓟ ꓠ ꓕꓲ ꓫꓵꓽ ꓡꓰ ꓜꓽ ꓐꓴ ꓠꓬꓲ ꓟꓽ ꓓꓳ꓿ ꓬꓲ ꓪꓽ ꓕꓱ ꓡꓱ ꓐꓯ ꓔꓬ꓿ ꓬꓲ ꓪꓽ ꓠꓯꓸꓼ ꓗꓪ ꓡꓰ ꓐꓯ ꓱꓽ ꓠꓱˍ ꓕꓱ ꓟ ꓠꓽ ꓒꓳꓹ ꓔꓳꓹ ꓫꓵꓽ ꓟꓸ ꓟꓲ ꓥꓳ ꓟꓽ ꓠꓴ ꓣꓳ꓿ ꓖꓳ ꓟ ꓑꓶꓸ ꓓꓴ ꓟꓲꓽ ꓬꓰ ꓖꓶ ꓕꓽ ꓱꓽ ꓡꓱ ꓟꓽ ꓥ꓿ ꓮꓸ ꓫꓵ ꓖꓶ ꓠꓲꓹ ꓒꓴ ꓒꓴ ꓬꓰ ꓱꓽ ꓠꓱ ꓢꓲ ꓬꓰ ꓟ ꓠꓽ ꓮꓸ ꓫꓵ ꓙꓲ ꓖꓴ ꓟꓽ ꓙꓳ꓿ ꓤ ꓠꓱ ꓣꓳ ꓤ ꓠꓱ ꓕꓲ ꓣꓳ ꓔꓯ ꓡꓳ ꓗꓶꓸ ꓟ ꓕꓲ ꓪꓴ ꓒꓵꓽ ꓟ ꓢꓲ ꓠꓲ ꓥꓪ ꓜꓽꓳ ꓥꓪ ꓟꓲ ꓡꓳ ꓗꓶꓸ ꓟ ꓞꓲꓽ ꓠꓬ ꓬꓲ ꓔꓱꓹ ꓠꓬꓲ ꓜꓲꓼ ꓢꓲ ꓠꓲ ꓱꓽ ꓠꓱ ꓥꓪ ꓔꓲ ꓔꓲ ꓥꓪ ꓔꓲ ꓞꓲꓽ ꓞꓲ ꓡ ꓥꓪ ꓔꓲ ꓔꓲ ꓥꓪ ꓔꓲ ꓞꓲꓽ ꓞꓲ ꓡ ꓮ ꓑ ꓬꓲ ꓫꓵꓽ ꓢ ꓑꓬ ꓩꓴ ꓡꓰ ꓟꓽ ꓧꓳꓽ ꓬꓲ ꓢꓲ ꓠꓴ ꓕꓱ ꓡꓱ ꓱꓽ ꓠꓱ ꓡꓰ ꓕꓱ ꓡꓱ ꓬꓰ ꓢꓲ ꓠꓲ ꓥ꓿ ꓖꓳ ꓡꓱ ꓠꓬꓲ ꓮꓸ ꓫꓵ ꓥ ꓟꓲ ꓟꓽ ꓱꓽ ꓠꓱ ꓠꓱ ꓬꓰˍ ꓟ ꓠꓬ ꓒꓵꓽˍ ꓟꓲ ꓒꓵꓽ ꓐꓲˍ ꓟꓲ ꓐꓱ ꓬꓰˍ ꓟꓲ ꓬꓰ ꓜꓳꓽ ꓮꓸ ꓫꓵ ꓥ ꓟꓲ ꓑꓴ ꓙꓲˍ ꓟ ꓕꓱ ꓡꓱ ꓒꓬꓱꓼ ꓡ ꓐꓷ꓿ ꓬꓲ-ꓢꓷ-ꓡꓰ ꓐꓴ ꓥ ꓟꓲ ꓱꓽ ꓠꓱˍ ꓟ ꓟꓬꓽ ꓡꓰˍ ꓟ ꓑꓶꓸ ꓓꓴ ꓪꓴ-ꓢ ꓖꓶ ꓙ ꓟꓳˍ ꓟ ꓘꓶꓹ ꓠꓽ ꓟꓵꓽ ꓗꓪ ꓟꓽ ꓓꓵꓽ ꓙꓰ ꓐꓯˍ ꓟ ꓔꓯ ꓣꓳ ꓕꓱ ꓡꓱ ꓢꓳꓸ ꓟꓶ ꓓꓻˍ ꓡꓳ ꓥ꓿ ꓣꓳ ꓐꓱ ꓠꓽ ꓔꓶꓸ ꓗꓪ ꓢꓴ ꓟꓵꓽ ꓙꓰ ꓕꓽ ꓮꓸ ꓫꓵ ꓠꓹ ꓟ ꓙꓰ ꓐꓱ ꓦꓲ ꓜꓶꓽ ꓠꓹ ꓟ ꓙꓰ ꓥꓳ ꓡꓯ ꓟ ꓥ꓿ ꓔꓱꓹ ꓠꓬꓲ ꓔꓱꓹ ꓠꓬꓲ ꓮ ꓠꓯ ꓦꓲ ꓐꓬꓱ ꓟ ꓓꓰꓽ ꓐꓬ ꓟ ꓕꓱ ꓡꓱ ꓛꓲ ꓥꓳ ꓐꓯ ꓠꓯ ꓙꓲ ꓖꓶ ꓕꓽ ꓙꓰ ꓙꓲ ꓖꓴ ꓟꓽ ꓙꓳ ꓪ ꓮꓽ ꓓꓳ ꓒꓴ ꓖꓴ ꓟ ꓓꓰꓽ ꓥꓳ꓿ ꓖꓳ ꓟ ꓑꓶꓸ ꓓꓴ ꓐꓱ ꓠꓽ ꓔꓶꓸ ꓪ ꓙꓰ ꓠꓬ ꓦꓲ ꓐꓬꓱ ꓜꓶꓽ ꓠꓹ ꓟ ꓐꓱ ꓙꓰ ꓫꓵꓽ ꓥꓳ꓿ ꓖꓳ ꓡꓱ ꓣꓳ ꓪꓴ-ꓢ ꓤ ꓠꓱ ꓐꓴ ꓥ ꓟꓲ ꓣꓳ ꓕꓱ ꓡꓱ ꓦ ꓡꓱˍ ꓟ ꓕꓱ ꓡꓱ ꓠꓲꓹ ꓡꓱˍ ꓟ ꓕꓱ ꓡꓱ ꓣꓱꓽ ꓙ ꓡꓯꓽ ꓘꓳˍ ꓟ ꓠꓽ ꓮ ꓡꓯ ꓪꓴ-ꓢ ꓟꓵꓽ ꓗꓪ ꓛꓲ ꓠꓹ ꓟ ꓐꓱ ꓣꓳ ꓕꓱ ꓡꓱ ꓢꓯꓼ ꓕꓵꓼ ꓔꓬ ꓥꓳ ꓡꓯ ꓥ꓿ ꓕꓲ ꓐꓱ ꓮ ꓧꓪꓸ ꓠꓲ ꓮ ꓢꓳꓸ ꓡꓰ ꓠꓯꓼ ꓠꓯꓼ ꓡꓰ ꓜꓻ ꓚꓸ ꓔꓬ ꓕꓱ ꓬꓲ ꓜꓴ ꓐꓱ ꓕꓱ ꓡꓱ ꓢꓯꓼ ꓕꓵꓼ ꓟ ꓮꓸ ꓫꓵ ꓐꓴ ꓓꓴ ꓣꓳ ꓠꓬ ꓪꓴ-ꓢ ꓡꓰ ꓠꓲꓹ ꓠꓵ ꓢꓴ ꓥ ꓟ ꓑꓶꓸ ꓓꓴ ꓟꓽ ꓵ ꓠꓵ ꓕꓱ ꓡꓱ ꓬꓰ꓿ ꓖꓳ ꓡꓱ ꓠꓬ ꓮꓸ ꓫꓵ ꓬꓰˍ ꓟꓲ ꓕꓽ ꓵ ꓠꓵ ꓥ꓿ ꓬꓲ ꓙꓲ ꓖꓴ ꓟꓽ ꓙꓳ꓿ ꓮꓸ ꓫꓵ ꓬꓰˍ ꓟꓲ ꓟꓽ ꓵ ꓠꓵ ꓣꓱꓽ ꓙ ꓡꓯꓽ ꓘꓳ ꓞꓲ ꓕꓳ ꓖꓳ ꓕꓲ ꓐꓱ ꓠꓴ ꓪꓽ ꓠꓬ ꓮꓸ ꓫꓵ ꓬꓰˍ ꓟꓲ ꓟꓽ ꓵ ꓠꓵ ꓣꓱꓽ ꓙ ꓡꓯꓽ ꓘꓳ ꓣꓳ ꓔꓯ ꓕꓱ ꓡꓱ ꓐꓯ ꓥ꓿ ꓖꓳ ꓡꓱ ꓠꓬꓲ ꓣꓳ ꓮ ꓡꓲ ꓕꓲ ꓫꓵꓽ ꓬꓰˍ ꓟꓲ ꓣꓳ ꓮ ꓡꓲ ꓐꓯ ꓢꓲ ꓒꓽ ꓠꓯꓸꓼ ꓗꓪ ꓟꓽ ꓵ ꓠꓵ ꓬꓰˍ ꓟ ꓠꓬ ꓪꓴ-ꓢ ꓠꓲꓹ ꓡꓶꓽ ꓥꓳ ꓥ꓿ ꓕꓱ ꓗꓪ ꓞꓳ ꓐꓳ ꓒ ꓡ-ꓢ-ꓣꓳ ꓟꓸ ꓟꓲ ꓕꓲ ꓟ ꓙꓳˍ ꓕꓱ ꓗꓪ ꓡꓴꓽ ꓘꓹ ꓕꓳ 16 ꓕꓱ ꓗꓪ 25꓾ 26꓿ ꓖꓳ ꓕꓯ ꓮ-ꓐ-ꓡ-ꓦ ꓡꓰ ꓥꓪ ꓤꓳ ꓠꓴ ꓢꓯꓸ ꓔꓬ ꓕꓯ ꓠꓴ ꓠꓬ ꓙꓳ ꓢ ꓔꓬ ꓢ ꓟ ꓦꓬꓼ ꓠꓬꓲ ꓗꓳꓸ ꓪ ꓢꓲ ꓡ-ꓢ-ꓣꓳ ꓠꓬ ꓫꓸ ꓙꓵ ꓗꓷ ꓟ ꓔꓯ ꓓꓵꓽ ꓙꓽ ꓔ꓿ ꓮ ꓟꓶ ꓬꓲ ꓠꓽ ꓕꓱ ꓗꓪ ꓠꓲꓹ ꓟ ꓗꓴ ꓖꓶˍ ꓟ ꓟꓶ ꓡꓰꓳ꓿ ꓠꓴ ꓠꓽ ꓮꓽ ꓘꓶꓸ ꓫꓸ ꓙꓵ ꓔꓬ ꓡꓳ꓿ ꓣꓳ ꓠꓬꓲ ꓗꓴꓸ ꓚ ꓗꓪ ꓡꓳ ꓘꓳ ꓓꓽ ꓟ ꓕꓲ ꓟ ꓗꓷ ꓞꓹ ꓠꓬꓲ ꓕ ꓐꓽ ꓗꓪ ꓐꓰ ꓖꓳ ꓐꓽ ꓢꓲ ꓠꓴ ꓪꓽ ꓔꓬ ꓗꓪ ꓙꓰ ꓠꓲꓹ ꓫꓵ ꓢꓴ ꓙꓳˍ ꓟꓲ ꓙꓰ ꓟꓽ ꓐ ꓡ꓿ ꓖꓳ ꓐꓽ ꓗꓪ ꓐꓰ ꓕ ꓐꓽ ꓗꓪ ꓡ ꓠꓲꓹ ꓫꓵ ꓢꓴ ꓙꓳˍ ꓟꓲ ꓡ ꓟꓽ ꓐ ꓡ ꓐꓯ ꓖꓶˍ ꓡꓳ꓿ ꓥꓪ ꓮꓸ ꓫꓵ ꓐꓱ ꓕꓱ ꓟ ꓵˍ ꓐꓯ ꓕꓯ ꓠꓬ ꓞꓳ ꓐꓳ ꓒ ꓐꓰ ꓡ-ꓢ-ꓣꓳ ꓟꓸ ꓟꓲ ꓕꓱ ꓟ ꓠꓯꓸꓼ ꓗꓪ ꓡꓳꓹ ꓠꓬꓲ ꓕꓯ ꓞꓳ ꓐꓳ ꓒ ꓕꓱ ꓟ ꓠꓬ ꓬꓲ ꓟꓬ ꓢꓶꓽ ꓗꓪ ꓫꓱꓸ ꓤ ꓠ ꓔ ꓟ ꓬꓲ ꓟꓳꓻ ꓥ꓿ ꓮꓸ ꓫꓵ ꓐꓴ ꓓꓴ ꓐꓯ ꓕꓯ ꓡ-ꓢ-ꓣꓳ ꓕꓱ ꓟ ꓠꓬ ꓠꓻ ꓠꓹ ꓜꓽ ꓓꓴ ꓟꓽ ꓙꓳ ꓐꓴ ꓓꓴ ꓞꓳ ꓐꓳ ꓒ ꓠꓲ ꓕꓲ ꓫꓵꓽ ꓫꓵꓽ ꓤ ꓮ ꓔꓲꓸ ꓤ ꓖꓶ ꓡ ꓟꓽ ꓢꓷ ꓥ ꓠꓬ ꓜꓻ ꓟꓲꓽ ꓤ ꓪ ꓪ ꓜꓽ ꓠꓹ ꓟ ꓐꓱ ꓶ ꓬꓲ ꓠꓬ ꓕꓱ ꓡꓱ ꓔꓬ ꓙꓳ꓿ ꓖꓳ ꓡꓱ ꓟꓲ ꓞꓳ ꓐꓳ ꓒ ꓠꓬ ꓟꓽ ꓔꓱꓹ ꓠꓬꓲ ꓡ ꓐꓷ꓿ ꓞꓳ ꓐꓳ ꓒ ꓠꓬ ꓮ ꓡꓲ ꓥ ꓟꓲ ꓬꓲ ꓢꓯꓼ ꓠꓲꓹ ꓟꓽ ꓓꓵ ꓕꓱ ꓡꓱ ꓗꓹ ꓐꓷ꓿ ꓖꓳ ꓕꓯ ꓠꓬꓲ ꓡꓱꓸ ꓫꓵꓻ ꓕꓱ ꓡꓱ ꓐꓯˍ ꓥ꓿ ꓠꓬꓲ ꓡꓱꓸ ꓫꓵꓻ ꓪ ꓐꓯˍ ꓥꓳ꓿ ꓞꓳ ꓤ ꓐꓯˍ ꓟ ꓠꓽ ꓠꓬ ꓢꓯꓸ ꓖꓶ ꓢꓯꓸ ꓔ ꓟ ꓡꓰ ꓐꓰ ꓫꓵꓻ ꓖꓶ ꓫꓵꓻ ꓠꓹ ꓪꓳ ꓫꓵꓽ ꓥ ꓐꓷ꓿ ꓮꓽ ꓟꓲ ꓫꓵꓻ ꓟꓲ ꓕꓽ ꓫꓵꓽ ꓓꓳꓽ ꓕꓲ ꓗꓪ ꓗꓪ ꓔꓱꓹ ꓠꓬꓲ ꓪ꓿ ꓲ-ꓓꓲ-ꓬ ꓗꓪ ꓞꓳ ꓐꓳ ꓒ ꓓꓹ ꓟ ꓕꓲ ꓣꓳ ꓕꓱ ꓗꓪ ꓖꓶ ꓫꓵꓻ ꓟ ꓖꓶ ꓕꓲ ꓪꓴ ꓕꓲ ꓟ ꓓꓱꓽ ꓦ꓿ ꓕꓱ ꓗꓪ ꓮ ꓡꓲ ꓐꓯ ꓫꓵꓻ ꓑꓶ ꓚ ꓟ ꓖꓶ ꓕꓲ ꓫꓵꓻ ꓕꓲ ꓪꓴ ꓒꓴꓽ ꓢꓲ ꓠꓽ ꓕꓲ ꓪꓴ ꓡꓰ ꓐꓯ ꓡꓯ ꓟꓽ ꓢꓲ ꓕꓲ ꓪꓴ ꓕꓲ ꓟ ꓓꓱꓽ ꓔ꓿ ꓬꓲ ꓔ ꓖꓴ ꓖꓶ ꓫꓵꓻ ꓬꓲ ꓔ ꓖꓴ ꓬꓲ ꓟꓳꓻ ꓓꓳ ꓖꓶ ꓫꓵꓻ ꓟꓳꓻ ꓓꓳ ꓝꓮꓲ ꓠꓬ ꓬꓲ ꓕꓱ ꓬꓲ ꓜꓽ ꓜꓽ ꓖꓴ ꓥ ꓕꓱ ꓡꓱ ꓫꓵꓽ ꓖꓶ ꓫꓵꓻ ꓑꓽ ꓔꓷꓹ ꓠꓬꓲ ꓠꓸ ꓖꓴ ꓫꓵꓻ ꓬꓲ ꓫꓵꓽ ꓙꓲ ꓟ ꓫꓬꓸ ꓡꓰ ꓙꓳ ꓕꓲ ꓟ ꓖꓶ ꓠꓲ ꓮ ꓡꓲ ꓗꓷ ꓐꓷˍ ꓐꓯ ꓔꓯ ꓫꓵꓻ ꓐꓷˍ ꓥ꓿ ꓪ ꓟꓽ ꓑꓶꓸ ꓓꓴ ꓫꓵꓻ ꓟ ꓕꓲ ꓟ ꓔꓯ ꓠꓯ ꓮꓽ ꓟ ꓖꓶ ꓗꓹ ꓟꓽ ꓐ ꓡ꓿ ꓖꓳ ꓟ ꓑꓶꓸ ꓓꓴ ꓡ-ꓢ-ꓣꓴ ꓥ ꓟꓲ ꓫꓵꓻꓳ꓾ ꓞꓳ ꓐꓳ ꓒ ꓥ ꓟꓲ ꓫꓵꓻꓳ ꓕꓱ ꓡꓱ ꓐꓯ ꓓꓴ ꓟ ꓥ꓿ ꓖꓳ ꓟ ꓑꓶꓸ ꓓꓴ ꓬꓲ ꓪꓽ ꓔꓯ ꓟꓳꓸ ꓐꓯ ꓕꓯ ꓕꓱ ꓡꓱ ꓥꓳ꓿ ꓣꓳ ꓟꓲ ꓠꓯ ꓗꓪ ꓢꓯꓸ ꓔꓬ ꓟ ꓬꓲ ꓠꓯ ꓗꓪ ꓮꓸ ꓫꓵ ꓖꓶ ꓣꓳ ꓔꓯꓹ ꓓꓳ ꓙꓰ ꓟꓽ ꓓ꓿ ꓬꓳ-ꓐꓲ ꓕꓳ ꓶ 1 ꓕꓱ 20 ꓝꓲꓸ ꓐꓰ 22 ꓝꓲꓸ ꓗꓪ ꓕꓱ ꓡꓱ ꓐꓯ꓾ ꓬꓳ-ꓐꓲ ꓠꓲ ꓐꓯ ꓠꓬ ꓟꓹ ꓟ ꓦꓲ ꓛꓲ ꓗꓪ ꓐꓰ ꓦꓲ ꓡꓳ ꓕꓽ ꓟꓲ ꓙꓲ ꓡꓯ ꓡꓯ ꓥꓳ ꓐꓯ꓿ ꓬꓲ ꓡꓲ ꓤ ꓕꓲ ꓡꓰ ꓗꓪ ꓕꓱ ꓡꓱ ꓡꓲ ꓜꓲ ꓦꓵꓻ ꓡꓳ꓿ ꓬꓲ ꓠꓴ ꓪꓽ ꓟꓳꓻ ꓠꓬ ꓟꓽ ꓟꓳꓻ ꓠꓬꓲ ꓟꓽ ꓦꓵꓻ ꓡ ꓟꓲ ꓠꓬ ꓪꓴꓸ ꓠꓬ ꓙꓲ ꓡꓯ ꓡꓯ ꓥꓳ꓿ ꓓꓳ ꓙꓰ ꓟꓲ ꓮꓸ ꓫꓵ ꓟꓲ ꓔꓯꓹ ꓓꓳ ꓙꓰ ꓟꓽ ꓐ ꓡ ꓐꓯ꓿ ꓖꓳ ꓡꓱ ꓠꓬꓲ ꓞꓳ ꓐꓳ ꓒ ꓠꓬ ꓡꓰ ꓐꓯ꓾ ꓮ-ꓐ-ꓡ-ꓦ ꓳ꓾ ꓖꓳ ꓡꓱ ꓐꓯ ꓠꓽ ꓙꓱ ꓙꓱ ꓗꓪ ꓥꓪ ꓫꓵꓽ ꓥꓪ ꓧꓪ ꓟ ꓥꓪ ꓣꓳ ꓔꓬ ꓢ ꓟ ꓬꓲ ꓪꓽ ꓔꓯ ꓥ ꓮ ꓡꓲ ꓡ-ꓢ-ꓣꓴ ꓙꓰ ꓢꓯꓸ ꓟꓳꓸ ꓞꓲ ꓐꓯ ꓐꓯ ꓕꓽ ꓕꓽ ꓬꓲ ꓕꓽ ꓬꓲ ꓖꓳ ꓗꓪ ꓟꓸ ꓢꓴ ꓔꓬ ꓥ ꓐꓯ꓿ ꓔꓱ ꓗꓪ ꓐꓯ ꓠꓲꓹ ꓫꓵ ꓟ ꓠꓬ ꓞꓳ ꓐꓳ ꓒ ꓕꓲ ꓣꓳ ꓖꓳ ꓟꓽ ꓦ ꓡꓱ ꓢꓴ ꓥꓪ ꓟꓽ ꓐꓯ ꓟ꓿ ꓖꓳ ꓡꓱ ꓟꓲ ꓬꓲ ꓠꓯꓸꓼ ꓗꓪ ꓡꓰ ꓐꓯ ꓬꓲ ꓫꓱꓸ ꓤ ꓠ ꓗꓹ ꓟ ꓟꓬꓱꓽ ꓐꓬꓱꓼ ꓘꓶꓽ ꓔꓯ ꓬꓲ ꓟꓽ ꓫꓱꓸ ꓤ ꓞꓳ ꓞꓲꓽ ꓟꓲꓽ ꓬꓰ ꓔꓬ ꓐꓷ꓿ ꓬꓲꓼ ꓤ ꓠꓬꓲ ꓟ ꓒꓴ ꓫꓸ ꓟ ꓠꓽ ꓘꓶꓸ ꓙꓳ ꓟꓽ ꓥ꓾ ꓒꓴ ꓫꓸ ꓟ ꓢꓯꓸ ꓟꓸ ꓠꓲꓹ ꓐꓯ ꓟ ꓠꓽ ꓮꓽ ꓘꓶꓸ ꓙꓳ꓿ ꓖꓳ ꓡꓱ ꓟꓲ ꓞꓳ ꓞꓲꓽ ꓬꓰ ꓟ ꓠꓽ ꓪꓴ-ꓢ ꓠꓲꓹ ꓡꓶꓽ ꓟꓽ ꓥ꓿ ꓞꓳ ꓞꓲꓽ ꓬꓰ ꓟ ꓠꓽ ꓪꓴ-ꓢ ꓠꓲꓹ ꓡꓶꓽ ꓟꓽ ꓥ꓿ ꓖꓳ ꓟ ꓐꓴ ꓓꓴ ꓣꓳ ꓗꓳ ꓡꓳ ꓗꓪ ꓟꓲ ꓕꓱ ꓡꓱ ꓮꓽ ꓘꓶꓸ ꓢꓯꓼ ꓕꓵꓼ ꓟ ꓐꓴ ꓓꓴ ꓮꓽ ꓘꓶꓸ ꓗꓹ ꓛꓲ ꓓꓴ ꓙꓳ꓿ ꓧꓪ ꓒꓴ ꓥꓳ ꓕꓲ ꓟ ꓙꓳ꓿ ꓲ ꓐꓱ ꓕꓲ ꓘꓶꓽ ꓙꓳ ꓥ꓿ ꓲ ꓐꓯ ꓠꓬ ꓓꓵꓽ ꓡ ꓟ ꓥꓳ ꓡꓰ꓿ ꓮꓳ ꓐꓯ ꓟ ꓠꓲ ꓓꓳ ꓬꓰ ꓓꓴ ꓟ ꓖꓳ ꓡꓱ ꓠꓬ ꓢꓴ ꓬꓳ-ꓐꓲ ꓕꓳ ꓗꓪ ꓐꓯ ꓟ ꓫꓱ ꓫꓱ ꓞꓳ ꓤ ꓠꓬ ꓲ ꓓꓵꓽ ꓡ ꓥ ꓟꓲ ꓮꓸ ꓫꓵ ꓡꓰ ꓟ ꓕꓲ ꓓꓵꓽ ꓡ ꓫꓵ ꓥꓳ꓿ ꓮ ꓕꓯ ꓓꓳ ꓙꓰ ꓥ ꓟꓲ ꓮꓳ ꓗ ꓡꓰ ꓟꓲ ꓣꓳ ꓮꓸ ꓫꓵ ꓔꓯꓹ ꓓꓳ ꓙꓰ ꓟꓽ ꓐ ꓡ꓿ ꓖꓳ ꓡꓱ ꓠꓬꓲ ꓣꓳ ꓔꓯꓹ ꓙꓰ ꓠꓹ ꓠꓴ ꓮꓸ ꓫꓵ ꓥ꓿ ꓣꓳ ꓔꓯꓹ ꓙꓰ ꓠꓹ ꓔ ꓟ ꓠꓬ ꓠꓲꓹ ꓟ ꓕꓱ ꓕꓲ ꓢꓶꓽ ꓟ ꓔꓲ ꓥ ꓪ꓿ ꓪꓴ-ꓢ ꓳ꓾ ꓠꓴ ꓤ ꓠꓱ ꓔꓲ ꓥꓳ ꓟ ꓐꓯ ꓠꓴ ꓟ ꓠꓲꓹ ꓟ ꓕꓱ ꓕꓲ ꓢꓶꓽ ꓟ ꓐꓰ ꓠꓲꓹ ꓟ ꓕꓱ ꓕꓲ ꓢꓶꓽ ꓗꓪ ꓐꓰ ꓣꓳ ꓬꓰ ꓓꓳ ꓡ ꓟ ꓟꓲ ꓠꓬ ꓪꓴ-ꓢ ꓟꓲ ꓗꓪ ꓣꓳ ꓬꓰ ꓟ ꓟꓲ ꓕꓲ ꓫꓵꓽ ꓫꓵ ꓠꓬ ꓪꓴ-ꓢ ꓟꓲ ꓗꓪ ꓔꓯꓹ ꓛꓲ ꓓ ꓥꓳ ꓥ꓿ ꓖꓳ ꓡꓱ ꓠꓬꓲ ꓔꓴ ꓗꓪ ꓐꓯ ꓠꓲꓹ ꓫꓵ ꓟ ꓠꓬ ꓞꓳ ꓐꓳ ꓒ ꓕꓲ ꓕꓲ ꓣꓳ ꓥ ꓟꓲ ꓚꓵ ꓚꓵ ꓬꓲ ꓠꓯꓸꓼ ꓗꓪ ꓞꓳ ꓞꓲꓽ ꓠꓲꓹ ꓟ ꓬꓰ ꓟ ꓑꓶꓸ ꓓꓴ ꓬꓲ ꓠꓬ ꓪ ꓬꓰ ꓪ ꓠꓬ ꓛꓬꓼ ꓟꓵꓽ ꓗꓪ ꓙꓰ ꓠ ꓗꓷ ꓡꓰꓳ ꓥ꓿ ꓖꓳ ꓟ ꓑꓶꓸ ꓓꓴ ꓣꓳ ꓟꓲ ꓠꓯ ꓗꓪ ꓢꓯꓸ ꓔꓯ ꓔꓯ ꓬꓲꓼ ꓤ ꓠꓬꓲ ꓤ ꓐꓴ ꓮ ꓡꓲ ꓥ ꓟꓲ ꓣꓳ ꓖꓶ ꓕꓲ ꓧꓪꓹ ꓣꓳ ꓦꓲ ꓘꓳ ꓙꓳ ꓟꓽ ꓓꓳ ꓕꓲ ꓛꓵꓽ ꓛꓵꓽ ꓣꓳ ꓠꓲꓹ ꓟ ꓗꓪ ꓔꓯ ꓕꓲ ꓧꓪꓹ ꓣꓳ ꓖꓶ ꓓꓵꓽ ꓙꓽ ꓔ꓿ ꓮ ꓠꓬꓲ ꓟꓬ ꓥꓪ ꓮ ꓡꓲ ꓖꓶ ꓕꓲ ꓫꓵꓽ ꓠꓬ ꓬꓰ ꓐ ꓡ ꓠꓹ ꓟ ꓥꓪ ꓖꓶ ꓕꓱ ꓡꓱ ꓬꓰ ꓓꓳ ꓥꓳ꓿ ꓣꓳ ꓖꓶ ꓕꓲ ꓧꓪꓹ ꓡꓰ ꓓꓵꓽ ꓙꓽ ꓞꓲ ꓥꓪ ꓮ ꓟꓯꓹ ꓧꓪ ꓥꓪ ꓖꓳ ꓡꓱ ꓓꓵꓽ ꓙꓽ ꓠꓬꓲ ꓟ ꓥ꓿ ꓮ ꓠꓬꓲ ꓟꓲ ꓕꓲ ꓓꓳ ꓠꓬ ꓕꓲ ꓫꓵꓽ ꓠꓬ ꓡꓰ ꓖꓶ ꓟꓲ ꓙꓲˍ ꓟ ꓕꓲ ꓫꓵꓽ ꓠꓬ ꓬꓲ ꓪꓽ ꓝꓲ ꓓꓴ ꓠꓲꓹ ꓟ ꓗꓪ ꓕꓲ ꓧꓪꓹ ꓕꓱ ꓡꓱ ꓓꓵꓽ ꓙꓽ ꓪ ꓙꓳ꓿ ꓮ ꓕꓽ ꓣꓳ ꓔꓯ ꓟꓳꓻ ꓓꓳ ꓢ ꓒꓲꓽ ꓑꓳꓽ ꓐꓱ ꓖꓶ ꓕꓲ ꓪꓰ ꓣꓳ ꓔꓯ ꓛꓳ ꓒꓯꓹ ꓟ ꓟꓽ ꓥ꓿ ꓕꓱ ꓡꓱ ꓔꓳꓹ ꓔ ꓠꓴ ꓟ ꓕꓱ ꓡꓱ ꓗꓸ ꓡꓯꓼ ꓡꓯꓼ ꓖꓶ ꓙꓳ ꓢꓲ ꓠꓲ ꓥ ꓠꓲ ꓥ ꓧꓶꓸ ꓙꓬ ꓘꓰ ꓢꓲ ꓠꓲ ꓕꓱ ꓡꓱ ꓐꓯ ꓦꓲ ꓔ ꓬꓲ ꓖꓶ ꓔ ꓣꓴ ꓢꓲ ꓕꓱ ꓡꓱ ꓬꓰ ꓕꓱ ꓗꓪ ꓕꓱ ꓡꓱ ꓫꓵꓽ ꓖꓶ ꓙꓳ ꓥ꓿ ꓗꓷ ꓡꓱ ꓠꓬꓲ ꓬꓲꓼ ꓤ ꓠꓬꓲ ꓤ ꓐꓴ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓠꓬ ꓮꓽ ꓘꓶꓸ ꓒꓵꓽ ꓟ ꓠꓬ ꓣꓱꓽ ꓙ ꓡꓯꓽ ꓘꓳ ꓟ ꓕꓱ ꓟ ꓮꓽ ꓘꓶꓸ ꓒꓵꓽ꓿ ꓐꓹ ꓐꓲ ꓟꓴꓽ ꓗꓪ ꓕꓲ ꓚꓱꓹ ꓙꓳ ꓕꓲ ꓠꓬꓲ ꓕꓲ ꓣꓳ ꓬꓲꓻ ꓙ ꓪ ꓝꓲ꓿ ꓮ ꓡꓲ ꓖꓶ ꓕꓲ ꓠꓬꓲ ꓕꓲ ꓣꓳ ꓟ ꓠꓯ ꓣꓳ ꓬꓲꓻ ꓙ ꓪ ꓡꓰ ꓝꓲ ꓡꓯ꓿ ꓣꓳ ꓮ ꓡꓲ ꓫꓵꓽ ꓠꓬ ꓣꓳ ꓥ ꓕꓲ ꓫꓵꓽ ꓠꓲꓹ ꓟꓬ ꓕꓲ ꓫꓵꓽ ꓓꓽ ꓬꓲ ꓔꓯ ꓕꓲ ꓡꓳꓸ ꓠꓬꓲ ꓛꓬ ꓡꓳꓸ ꓠꓬꓲ ꓟꓽ ꓛꓵ ꓐꓱ ꓬꓰ ꓠꓯ ꓣꓳ ꓗꓪ ꓔꓳꓹ ꓜꓳꓽ ꓡ ꓟ ꓫꓵꓽ ꓪꓴ ꓣꓳ ꓒꓬꓱꓼ ꓡ ꓟ ꓗꓪ ꓣꓳ ꓬꓲꓻ ꓙ ꓠ ꓔ ꓟ ꓗꓪ ꓠꓬ ꓣꓳ ꓬꓲꓻ ꓙ ꓪ ꓟ ꓕꓲ ꓟ ꓠꓬ ꓮꓽ ꓘꓶꓸ ꓒꓵꓽ ꓥꓳ꓿ ꓬꓲ ꓠꓲꓹ ꓟꓬ ꓕꓲ ꓫꓵꓽ ꓓꓴ ꓕꓲ ꓡꓳꓸ ꓔꓬ ꓡ ꓡꓳꓸ ꓠꓬꓲ ꓟꓽ ꓛꓵ꓿ ꓣꓳ ꓙꓲˍ ꓟ ꓗꓪ ꓬꓰˍ ꓟ ꓗꓪ ꓡꓰ ꓥ ꓟꓲ ꓕꓲ ꓫꓵꓽ ꓬꓲ ꓪ ꓟ ꓠꓽ ꓪꓴ-ꓢ ꓟꓲꓽ ꓙꓬ ꓗꓪ ꓒꓵꓽˍ ꓟ ꓕꓲ ꓫꓵꓽ ꓥꓳ ꓐꓯˍ ꓟ ꓕꓽ ꓟꓲ ꓡꓰ ꓝꓲ꓿ ꓢꓲ ꓛꓬ ꓕꓳ ꓗꓪ ꓐꓯ ꓕꓯ ꓠꓬ ꓣꓳ ꓠꓬ ꓓꓵ ꓓꓳ ꓢꓴ ꓥ ꓡꓳ ꓐꓯˍ ꓥ꓿ ꓢꓲ ꓛꓬ ꓕꓳ ꓗꓪ ꓓꓵ ꓓꓳ ꓢꓴ ꓥ ꓡꓳ꓾ ꓣꓱꓽ ꓤ ꓥ ꓡꓳ ꓐꓯˍ꓿ ꓣꓳ ꓡꓰ ꓠꓬꓲ ꓖꓳ ꓟ ꓠꓴ ꓣꓳ ꓟꓲ ꓠꓯ ꓕꓱ ꓟ ꓠꓯꓸꓼ ꓗꓪ ꓢꓯꓸ ꓔꓬ ꓟ ꓦꓲ ꓠꓯ ꓗꓪ ꓣꓳ ꓠꓬ ꓮ ꓡꓲ ꓐꓯ ꓣꓳ ꓕꓱ ꓡꓱ ꓓꓵ ꓓꓳ ꓔꓬ ꓢꓴ꓾ ꓡꓵꓺ ꓔꓬ ꓢꓴ꓾ ꓟꓲꓽ ꓬꓰ ꓔꓬ ꓢꓴ꓾ ꓣꓳ ꓠꓬ ꓟꓲ ꓠꓯ ꓗꓪ ꓟꓽ ꓕꓶˍ ꓟ ꓟꓲ ꓠꓯ ꓕꓱ ꓟ ꓗꓪ ꓕꓲ ꓑꓹ ꓤ ꓣꓱꓽ ꓤ ꓟꓳ ꓔꓬ ꓟ ꓡ ꓞꓳ ꓡꓰ ꓥꓳ꓿ ꓮ ꓡꓲ ꓕꓲ ꓣꓳ ꓥ ꓟꓲ ꓕꓲ ꓞꓲꓼ ꓕꓲ ꓑ ꓜꓲ ꓗꓪ ꓛꓲ ꓠꓬ ꓔꓬ ꓘꓴ ꓟꓽ ꓘꓴ ꓥ꓿ ꓕꓲ ꓞꓲꓼ ꓕꓲ ꓑ ꓔꓬ ꓕꓶ ꓟꓽ ꓕꓶ ꓟ ꓐꓴ ꓓꓳ ꓣꓳ ꓠꓬ ꓟꓲ ꓠꓯ ꓗꓪ ꓕꓲ ꓑꓹ ꓤ ꓣꓱꓽ ꓤ ꓟꓳ ꓔꓬ ꓢꓴ ꓡꓰ ꓥꓳ꓿ ꓥꓳ ꓟ ꓑꓶꓸ ꓓꓴ ꓣꓳ ꓠꓬ ꓦꓲ ꓚꓲ ꓗꓪ ꓬꓲꓼ ꓙꓰ ꓠꓹ ꓟ ꓦꓲ ꓚꓲ ꓢꓲ ꓪꓴ-ꓢ ꓟꓵꓽ ꓗꓪ ꓙꓰ ꓠꓹ ꓟ ꓠꓬ ꓪꓴ-ꓢ ꓠꓲꓹ ꓡꓶꓽ ꓥꓳ ꓥ꓿ ꓠꓴ ꓪꓽ ꓑ ꓙꓽ ꓠꓬꓲ ꓟꓴꓽ ꓗꓪ ꓗꓪ ꓚꓱꓹ ꓡ ꓢꓲ ꓠꓲ ꓮ ꓠꓯ ꓠꓴ ꓪꓽ ꓣꓳ ꓟꓴꓽ ꓗꓪ ꓕꓽ ꓙꓰ ꓟ ꓮꓸ ꓫꓵ ꓟꓽ ꓥ ꓐꓷˍ ꓟ ꓟꓴꓽ ꓗꓪ ꓠꓽ ꓮ ꓕꓽ ꓬꓲ ꓗꓹ ꓫꓵ ꓟꓽ ꓙꓳˍ ꓐꓷˍ ꓥꓪ ꓠꓴꓽ ꓡꓰ ꓡꓺꓳ ꓐꓱ ꓙꓲ ꓑꓯ ꓙꓽ ꓠꓬ ꓧꓶꓹ ꓕꓯ ꓓꓽ ꓪꓴꓸ ꓠꓲ ꓪꓰ ꓦꓬꓼ ꓠꓬꓲ ꓗꓪ ꓡꓳ ꓟꓬꓱꓽ ꓗꓪ ꓢꓳ-ꓫꓬ-ꓡꓲ-ꓢ ꓥ ꓪ ꓟꓽ ꓓ ꓘꓶꓸ ꓪꓴꓸ ꓠꓲ ꓪꓰ ꓠꓬ ꓪꓴꓸ ꓓꓵ ꓪꓴꓸ ꓠꓲꓹ ꓟ ꓗꓪ ꓛꓲ ꓜꓲ ꓜꓲ ꓪꓴꓸ ꓓꓰꓳ ꓫꓵ ꓮ ꓕꓯ ꓠꓬ ꓕꓳ ꓶ ꓕꓲ ꓟ ꓗꓪ ꓐꓳ ꓔ ꓢꓲ ꓠꓲ ꓗꓽ ꓔꓳ ꓕꓲ ꓟ ꓗꓪ ꓪꓴꓸ ꓠꓲ ꓪꓰ ꓠꓴ ꓗꓪ ꓙꓰˍ ꓥ ꓐꓯ ꓕꓯ ꓥꓪ ꓗꓷ ꓢꓳ-ꓫꓬ-ꓡꓲ ꓜꓲ ꓘꓴ ꓖꓬ ꓠꓯ ꓕꓲ ꓐꓯ ꓕꓯ ꓢꓳ-ꓫꓬ-ꓡꓲ ꓜꓲ ꓘꓴ ꓐꓱ ꓕꓲ ꓖꓯ ꓟꓽ ꓙꓳ꓿ ꓥꓪ ꓠꓴꓽ ꓡꓰ ꓥꓪ ꓠꓴꓽ ꓡꓰ ꓡ ꓪ ꓐꓯ ꓕꓯ ꓙꓽ-ꓟ-ꓠꓲ ꓡꓰ ꓡ ꓠꓲꓸ ꓐꓯ ꓢꓴ ꓡꓰ ꓡ ꓕꓯ ꓢꓴ ꓠꓽ ꓮ ꓡꓲ ꓐꓯ ꓚꓵ ꓚꓵ ꓓꓲ-ꓟꓳ-ꓗꓷ-ꓢꓲ ꓗꓴꓷꓼ ꓗꓪ ꓠꓽ ꓮꓸ ꓫꓵ ꓡꓰ ꓗꓳ ꓐꓳ ꓔ ꓩꓴ ꓗꓷ ꓔ ꓣꓱꓽ ꓙ ꓡꓯꓽ ꓘꓳ ꓔ ꓗꓴꓷꓼ ꓘꓶꓸ ꓪꓴꓽ ꓡ ꓔꓬꓳ ꓥ꓿ ꓖꓳ ꓟ ꓡꓰ ꓐꓰ ꓬꓲꓼ ꓤ ꓠꓬꓲ ꓤ ꓐꓴ ꓣꓳ ꓥ ꓟꓲ ꓟꓴꓽ ꓗꓪ ꓗꓴꓷꓼ ꓗꓪ ꓥꓳ ꓡꓳꓸ ꓓꓴ ꓟꓽ ꓙꓳ ꓕꓯ ꓠꓽ ꓣꓳ ꓖꓹ ꓫꓵꓽ ꓡꓰ ꓣꓳ ꓶ ꓢꓯꓼ ꓕꓵꓼ ꓚꓱꓹ ꓟꓽ ꓙꓳ ꓪ꓿ ꓖꓳ ꓡꓱ ꓟꓲ ꓮꓽ ꓠꓯ ꓥꓪ ꓔꓯ ꓣꓳ ꓡꓳꓸ ꓟ ꓕꓽ ꓘꓶꓻ ꓡꓶꓽ ꓟ ꓞꓳ ꓟꓳꓽ ꓐꓴ ꓕꓱ ꓡꓱ ꓙꓰ ꓢꓲ ꓖꓬ ꓫꓵꓽ ꓮꓽ ꓘꓶꓸ ꓑ ꓙꓽ ꓥ꓿ ꓥꓪ ꓔꓯ ꓕꓽ ꓜꓱꓽ ꓥꓪ ꓔꓯ ꓠꓬꓲ ꓘꓴ ꓡ ꓪ꓿ ꓠꓬꓲ ꓙꓳ ꓘꓴ ꓡ ꓪ꓿ ꓢꓲꓽ ꓫꓬ ꓕꓳ ꓗꓪ ꓟꓲ ꓐꓱ ꓣꓳ ꓟꓴꓽ ꓗꓪ ꓝꓲ ꓓꓴ ꓠꓬꓲ ꓣꓳ ꓦ ꓡꓱ ꓢꓲ ꓕꓲ ꓣꓳ ꓕꓲ ꓣꓳ ꓔꓯ ꓣꓱꓽ ꓙ ꓥ ꓐꓱ ꓫꓵ꓿ ꓖꓳ ꓡꓱ ꓠꓬꓲ ꓣꓱꓽ ꓕꓲ ꓗꓪ ꓣꓱꓽ ꓙ ꓟ ꓡꓰ ꓟꓽ ꓞꓲ ꓠꓬꓲ ꓪꓴ-ꓢ ꓔꓬ ꓖꓳ ꓥ ꓟꓲ ꓧꓳꓽ ꓑꓲ ꓢꓴ ꓥ ꓟꓲ ꓟꓴꓽ ꓗꓪ ꓝꓲ ꓓꓴ ꓔꓲ ꓥ ꓐꓷ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓠꓬ ꓮ ꓡꓲꓳ ꓫꓵꓽ ꓥ ꓟꓲ ꓟꓽ ꓕꓶꓻ ꓡꓰ ꓟ ꓑꓶꓸ ꓓꓴ ꓣꓱꓽ ꓠꓬ ꓕꓶꓻ ꓟ ꓪꓴ-ꓢ ꓗꓴꓷꓼ ꓗꓪ ꓙꓰ ꓠꓹ ꓟ ꓓꓵꓽ ꓓꓳ ꓔꓬ ꓫꓵꓽ ꓥꓳ꓿ ꓓꓳꓹ ꓟ ꓟꓴꓽ ꓖꓪ 196 ꓚꓱꓹ ꓗꓪ ꓥꓪ ꓕꓱ ꓟ ꓔꓯ ꓓꓵꓽ ꓙꓽ ꓢꓲ ꓠꓲ ꓕꓱ ꓡꓱ ꓐꓯ ꓔꓬ ꓕꓱ ꓗꓪ ꓕꓱ ꓡꓱ ꓖꓪ ꓐꓷ ꓟꓽ ꓖꓪ ꓪ ꓥ꓿ 196 ꓚꓱꓹ ꓪꓴꓽ ꓧꓶ ꓠꓽ ꓖꓴ ꓟꓵꓽ ꓔꓯ ꓢꓲꓽ ꓙꓬ ꓙꓲ ꓛꓲ ꓬꓰ ꓠꓬꓲ ꓥꓪ ꓠꓲꓹ ꓒꓴ ꓟꓯꓼ ꓶꓻ ꓖꓪꓽ ꓮ ꓕꓯ ꓡꓱꓸ ꓗꓷ ꓢꓲ ꓢꓲ ꓡꓲ ꓐꓰ ꓔꓬ ꓪ ꓡ꓿ ꓬꓰ-ꓢꓴ ꓡꓲꓽ ꓡ ꓗꓪ ꓛꓲ꓾ ꓬꓰ-ꓢꓴ ꓡꓲꓽ ꓡ ꓗꓪ ꓛꓲ ꓢꓯꓼ ꓕꓵꓼ ꓪꓴꓽ ꓧꓶ ꓟꓬꓱꓽ ꓬꓰ ꓖꓳ ꓕꓯ ꓦꓲ ꓗꓪ ꓛꓲ ꓬꓰ ꓥꓳ꓿ ꓬꓳ ꓮ ꓟꓶ ꓦꓲ ꓗꓪ ꓟꓽ ꓛꓲ ꓢꓲ ꓐꓳ ꓠꓲꓹ ꓮ ꓡꓲ ꓛꓲ ꓢꓲ ꓥ ꓟ ꓥ꓾ ꓐꓳ ꓠꓲꓹ ꓮ ꓡꓲ ꓛꓲ ꓢꓲ ꓥ꓾ ꓠꓬꓲ ꓟꓽ ꓛꓲ ꓢꓲ ꓖꓳ ꓟ ꓐꓴ ꓡꓴ ꓣꓳ ꓠꓬ ꓡꓯꓼ ꓫꓵ ꓬꓰ ꓠ ꓔ ꓟ ꓟꓲꓽ ꓐꓬꓱꓽ ꓮꓽ ꓘꓶꓸ ꓙꓳ ꓥ꓿ ꓬꓲꓼ ꓤ ꓠꓬꓲ ꓤ ꓐꓴ ꓦꓲ-ꓐꓬꓱ ꓕꓳ ꓶ 4 ꓕꓱ ꓗꓪ ꓡꓳꓸ ꓠꓬꓲ ꓡꓯ꓿ ꓦꓲ-ꓐꓬꓱ ꓕꓳ ꓶ 4 ꓕꓱ 10 ꓝꓲꓸ ꓗꓪ ꓐꓰ 11 ꓝꓲꓸ ꓗꓪ ꓮꓽ ꓙꓵ ꓢꓴ ꓗꓸ ꓠꓯꓸ ꓢꓲ ꓗꓪ ꓐꓯ ꓓꓴ ꓡꓰ ꓡꓯ꓿ ꓮ ꓡꓲꓳ ꓐꓯ ꓠꓬ ꓪꓴ-ꓢ ꓠꓽ ꓖꓴ ꓗꓪ ꓓꓵꓽ ꓡꓰ ꓢꓴ ꓠꓽ ꓪꓴ-ꓢ ꓡꓰ ꓬꓲ ꓟꓬꓱꓽ ꓠꓽ ꓗꓷ ꓟ ꓡꓰ ꓐꓰ ꓬꓲ ꓟꓲ ꓬꓲ ꓟꓬꓱꓽ ꓠꓽ ꓗꓷꓳ꓿ ꓖꓳ ꓡꓱ ꓠꓬꓲ ꓮꓽ ꓟ ꓥ ꓟꓲ ꓬꓲ ꓪꓽ ꓡꓰ ꓐꓰ ꓟꓽ ꓒꓵꓽ ꓛꓳˍ ꓟ ꓕꓱ ꓕꓲ ꓫꓵꓽ ꓑꓶꓸ ꓓꓴ ꓟꓽ ꓡꓱꓸ ꓙꓰ ꓙꓰ ꓠꓽ ꓖꓴ ꓖꓳ ꓟ ꓗꓪ ꓓꓵꓽ ꓡꓰ ꓟꓶ ꓠꓹ ꓟ ꓢꓯꓼ ꓕꓵꓼ ꓠꓯꓹ ꓡꓳ꓿ ꓠꓲꓸ ꓐꓯ ꓕꓲ ꓑꓶ ꓗꓪ ꓠꓬ ꓢꓯꓼ ꓕꓵꓼ ꓡꓯ ꓐꓯˍ꓾ ꓢꓯꓼ ꓕꓵꓼ ꓡꓯ ꓐꓯˍ꓾ ꓢꓯꓼ ꓕꓵꓼ ꓡꓯ ꓐꓯˍ ꓟ ꓖꓳ ꓕꓲ ꓘꓶꓽ ꓠꓬ ꓪꓴꓸ ꓘꓶꓽ ꓟꓽ ꓥ꓾ ꓪꓴꓸ ꓘꓶꓽ ꓥꓳ꓿ ꓣꓳ ꓕꓲ ꓪꓽ ꓢꓯꓼ ꓕꓵꓼ ꓡꓯ ꓐꓯˍ ꓟ ꓪꓴꓸ ꓘꓶꓽ ꓥꓳ꓿ ꓕꓱ ꓗꓪ ꓢꓯꓼ ꓕꓵꓼ ꓠꓯꓹ ꓡꓳ ꓐꓯˍ ꓟ ꓖꓶ ꓥ ꓠꓽ ꓥꓳ ꓡꓰ ꓖꓶ ꓢꓯꓼ ꓕꓵꓼ ꓡꓯ ꓐꓯˍ ꓟ ꓣꓳ ꓕꓲ ꓡꓰ ꓪꓴꓸ ꓘꓶꓽ ꓕꓲ ꓐ ꓥꓳ꓿ ꓖꓳ ꓡꓱ ꓕꓲ ꓗꓪ ꓐꓯ ꓖꓶ ꓡ ꓟ ꓠꓬ ꓡꓰ ꓐꓯˍ ꓠꓽ ꓖꓴ ꓖꓳ ꓟ ꓗꓪ ꓓꓵꓽ ꓙꓰ ꓠꓹ ꓟ ꓐꓱ ꓢꓯꓼ ꓕꓵꓼ ꓡꓯ꓿ ꓣꓳ ꓔꓯ ꓘꓶꓸ ꓖꓶ ꓔꓬ ꓟ ꓐꓯ ꓘꓶ ꓕꓲ ꓟ ꓥꓳ ꓥ꓿ ꓦꓲ-ꓐꓬꓱ ꓠꓽ ꓘꓶꓸ ꓟꓽ ꓜꓳꓽ ꓝꓳꓺ ꓖꓶ ꓦꓲ-ꓐꓬꓱ ꓜꓲꓽ ꓠꓴ ꓟꓽ ꓠꓽ ꓠꓽ ꓔꓲ ꓐꓯ ꓠꓽ ꓗꓷ ꓡꓰ꓿ ꓦꓲ-ꓐꓬꓱ ꓕꓱ ꓡꓱ ꓣꓳ ꓔꓯ ꓟꓵꓽ ꓠꓲꓹ ꓛꓲ ꓗꓪ ꓕꓱ ꓡꓱ ꓕꓱ ꓡꓱ ꓕꓱ ꓡꓱ ꓙꓰ ꓖꓶ ꓔꓯ ꓠꓲꓹ ꓟ ꓟ ꓖꓶ ꓪꓽ ꓠꓽ ꓘꓴ ꓔꓬ ꓥꓳ꓿ ꓖꓳ ꓡꓱ ꓟꓲ ꓠꓲꓹ ꓟ ꓟ ꓖꓶ ꓦ ꓓꓽ ꓓꓽ ꓔꓲ ꓔ ꓢꓲ ꓙꓳ ꓙꓱ ꓠꓽ ꓔꓶꓸ ꓔꓲ ꓛꓲ ꓢꓲ ꓠꓲ ꓢꓯꓼ ꓐꓯ ꓔꓲ ꓗꓷ ꓡꓰ ꓟ ꓠꓴ ꓣꓳ ꓙꓱ ꓦꓲ ꓠꓽ ꓔꓶꓸ ꓟꓽ ꓛꓲ ꓓ ꓑꓳꓸ ꓠꓽ ꓠꓲꓹ ꓟ ꓟ ꓖꓶ ꓪꓴꓽ ꓧꓶ ꓪꓴꓽ ꓡꓲꓽ ꓔꓲ ꓔꓱꓹ ꓔꓱꓹ ꓠꓬꓲ ꓖꓶ ꓠꓽ ꓠꓯ ꓙꓱ ꓗꓪ ꓔꓲ ꓞꓰꓻ ꓗꓷ ꓡꓯ ꓐꓯ ꓧꓪ ꓠꓽ ꓧꓪ ꓟꓳ ꓓ ꓛꓲ ꓥ ꓢꓲ ꓠꓬꓲ ꓙꓱ ꓙꓱ ꓕꓽ ꓠꓲꓹ ꓟ ꓠꓽ ꓪꓽ ꓠꓽ ꓪꓽ ꓘꓴ ꓠꓯ ꓖꓳ ꓡꓱ ꓟꓲ ꓙꓳ ꓖꓶ ꓓꓶꓽ ꓓꓶꓽ ꓔꓲ ꓗꓷ ꓢꓲ ꓠꓲ ꓢꓯꓼ ꓔꓲ ꓔ ꓥ꓿ ꓣꓳ ꓕꓲ ꓟꓵꓽ ꓥꓳ ꓐꓯ ꓔꓯ ꓮ ꓡꓳ ꓫꓬꓼ ꓗꓷ ꓡꓰꓳ ꓐꓯ꓿ ꓕꓲ ꓟꓵꓽ ꓥꓳ ꓥ ꓠꓽ ꓮ ꓡꓳ ꓐꓯ ꓞꓹ ꓕꓲ ꓟꓵꓽ ꓥꓳ ꓥ ꓠꓯ ꓮ ꓡꓳ ꓫꓬꓼ ꓗꓷ ꓡꓰꓳ ꓐꓯ ꓫꓵ꓿ ꓚꓬꓹ ꓠꓬ ꓢꓳ ꓟꓵꓽ ꓢꓳ ꓡꓳ ꓗꓪ ꓙꓰ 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 ꓢꓲ ꓠꓲ ꓣꓳ ꓦꓲ ꓗꓪ ꓦꓲ ꓘꓴꓽ ꓗꓹ ꓘꓶꓽ ꓟ ꓗꓷ ꓒꓴ ꓓꓴ ꓢꓲ ꓠꓲꓹ ꓟ ꓟ ꓡꓰ ꓗꓷ ꓡꓰ ꓢꓯꓼ ꓗꓷ ꓡꓰ ꓥ꓿ ꓣꓳ ꓥ ꓟꓲ ꓕꓱ ꓡꓱ ꓠꓽ ꓖꓴ ꓓꓰ ꓟꓵꓽ ꓗꓪ ꓡꓯꓼ ꓫꓵ ꓕꓱ ꓡꓱ ꓫꓵ ꓙꓰ ꓔꓬ ꓟ ꓠꓯꓸꓼ ꓗꓪ ꓟꓴꓽ ꓗꓪ ꓗꓪ ꓛꓲ ꓞꓹ ꓡꓰ ꓗꓷ ꓠꓹ ꓢꓯꓼ ꓗꓷ ꓡꓰ ꓥꓳ꓿ ꓖꓳ ꓡꓱ ꓠꓬꓲ ꓣꓳ ꓟꓲ ꓠꓯ ꓗꓪ ꓮ ꓟꓶ ꓣꓳ ꓢꓯꓼ ꓐꓰ ꓟꓽ ꓗꓷ ꓕꓲ ꓞꓳ ꓗꓪ ꓣꓳ ꓬꓰ ꓠ ꓟ ꓟꓬꓽ ꓮꓽ ꓘꓶꓸ ꓙꓳˍ ꓥ꓿ ꓖꓳ ꓗꓪ ꓓꓵꓽ ꓙꓰ ꓠꓹ ꓟ ꓐꓱ ꓣꓳ ꓢꓯꓼ ꓕꓵꓼ ꓪ ꓥ꓿ ꓓꓵꓽ ꓙꓰ ꓠꓹ ꓟ ꓐꓱ ꓣꓳ ꓢꓯꓼ ꓕꓵꓼ ꓪ ꓥ꓿ ꓖꓳ ꓟ ꓑꓶꓸ ꓓꓴ ꓠꓬꓲꓸ ꓟꓲ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓠꓬ ꓕꓲ ꓐꓱ ꓠꓬ ꓮ ꓡ ꓟꓶꓼ ꓘꓶꓼ ꓗꓪ ꓚꓲꓸ ꓫꓵꓽ ꓖꓶ ꓙꓳˍ ꓜꓲꓼ ꓦꓬꓼ ꓠꓬꓲ ꓕꓱ ꓟ ꓖꓳ ꓡꓱ ꓗꓷ ꓐꓯ ꓟꓽ ꓠꓸ ꓟ ꓞꓳ ꓠꓽ ꓞꓳ ꓟꓳꓽ ꓟ ꓢꓲ ꓧꓶ ꓞꓳ ꓟꓳꓽ ꓟ ꓔꓬ ꓤ ꓤ ꓠꓲ ꓟ ꓧꓶ ꓙꓲ ꓣꓳ ꓫꓵꓽ ꓖꓶ ꓙꓳˍ ꓖꓳ ꓡꓱ ꓐꓯ ꓟꓽ ꓠꓸ꓿ ꓖꓳ ꓡꓱ ꓟꓲ ꓠꓬꓲꓸ ꓟꓲ ꓣꓱꓽ ꓛꓰ ꓦꓬꓼ ꓠꓬꓲ ꓕꓱ ꓟ ꓠꓬ ꓣꓳ ꓠꓬ ꓟꓵꓽ ꓘꓶꓽ ꓗꓪ ꓙꓰ ꓔꓬ ꓪ ꓬꓲꓼ ꓤ ꓐꓴ ꓐꓹ ꓔ ꓗꓪ ꓟꓵꓽ ꓘꓶꓽ ꓗꓪ ꓙꓰ ꓔꓬ ꓟ ꓡ ꓞꓳ ꓥꓳ꓿ ꓖꓳ ꓟ ꓑꓶꓸ ꓓꓴ ꓣꓳ ꓛꓲ ꓕꓳ ꓟ ꓮ ꓠꓯ ꓟꓵꓽ ꓘꓶꓽ ꓟ ꓕꓱ ꓡꓯꓼ ꓤ ꓠꓬ ꓣꓳ ꓕꓽ ꓠꓽ ꓗꓷ ꓡꓯ ꓐꓱ ꓫꓵꓽ ꓥ꓿ ꓮ ꓡꓲ ꓥ ꓟꓲ ꓪꓴ-ꓢ ꓔꓬ ꓗꓪ ꓪꓴ-ꓢ ꓟꓵꓽ ꓗꓪ ꓛꓲ ꓠꓹ ꓟ ꓐꓱ ꓠꓬ ꓣꓳ ꓠꓬ ꓡꓳꓹ ꓬꓲ ꓗꓪ ꓛꓲ ꓙꓰ ꓠꓹ ꓥ꓿ ꓟꓵꓽ ꓘꓶꓽ ꓮ ꓡꓲ ꓟ ꓥ ꓙꓳ ꓬꓲ ꓘꓴꓽ ꓗꓪ ꓛꓲ ꓣꓳ ꓕꓱ ꓡꓱ ꓙꓰ ꓕꓽ ꓢꓲ ꓣꓳ ꓬꓲ ꓔꓶ ꓗꓪ ꓮ ꓢꓲ ꓠꓲ ꓣꓳ ꓮ ꓡꓲ ꓗꓷ ꓡꓰ ꓢꓯꓼ ꓐꓰ ꓕꓱ ꓡꓱ ꓗꓷ ꓡꓰ ꓥ꓿ ꓖꓳ ꓟ ꓑꓶꓸ ꓓꓴ ꓠꓲꓹ ꓠꓵ ꓟ ꓬꓲꓼ ꓤ ꓠꓬꓲ ꓤ ꓐꓴ ꓣꓳ ꓧꓪ ꓛꓲ ꓡꓯ꓿ ꓟꓲ ꓠꓯ ꓗꓪ ꓠꓬ ꓙ ꓖꓴ ꓮꓽ ꓘꓶꓸ ꓙꓳˍ ꓥ꓿ ꓙ ꓖꓴ ꓮ ꓡꓲ ꓐꓯ ꓙ ꓖꓴ ꓮꓽ ꓟꓬꓹ ꓚꓱꓹ ꓙꓳˍ ꓥ꓿ ꓙ ꓖꓴ ꓬꓲ ꓫꓵꓹ ꓙꓰ ꓮ ꓡꓲ ꓐꓯ ꓙ ꓖꓴ ꓧꓹ ꓬꓲ ꓫꓵꓹ ꓙꓰ ꓮꓽ ꓘꓶꓸ ꓙꓳˍ ꓥ꓿ ꓬꓲ ꓚꓰꓼ ꓖꓶ ꓮꓽ ꓘꓶꓸ ꓙꓳˍ ꓥ꓿ ꓖꓳ ꓡꓱ ꓠꓬꓲ ꓬꓰ-ꓢꓴ ꓛꓲ ꓓꓴ ꓟꓽ ꓚ ꓕꓯ ꓠꓬ ꓣꓳ ꓥꓳꓽ ꓡ ꓗꓴˍ ꓥ꓿ ꓮ ꓟꓶ ꓧꓪꓽ ꓚ ꓢꓴ ꓟꓽ ꓧꓪꓽ ꓟ ꓔꓶ ꓐꓶ ꓕꓽ ꓠꓽ ꓜꓯꓼ ꓣꓳ꓿ ꓜꓰꓻ ꓕꓽ ꓠ ꓮ ꓒꓶ ꓜꓰꓽ ꓪ ꓚꓲ ꓓꓴ ꓟ ꓮ ꓡꓲ ꓐꓯ ꓬꓲ ꓢꓲ ꓟ ꓗꓪ ꓕꓱ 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 ꓬꓲ ꓢꓲ ꓟ ꓗꓪ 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 ꓠꓴ ꓓꓳ ꓦꓲ ꓠꓬꓲ ꓐꓶ ꓡꓳ ꓐꓳ꓿ ꓬꓲ ꓢꓲ ꓟ ꓔꓯ ꓔꓱꓹ ꓠꓬꓲ ꓢꓲ ꓙꓲ ꓪ ꓡꓯ ꓟ ꓥ꓿ ꓬꓲ ꓢꓲ ꓖꓶ ꓟ ꓓꓳ ꓕꓽ ꓕꓽ ꓬꓰ ꓟ ꓮ ꓔꓲ ꓘꓳ ꓠꓽ ꓬꓲ ꓢꓲ ꓖꓶ ꓟ ꓓꓳ ꓬꓰ ꓕꓱ ꓡꓱ ꓮ ꓓꓲ ꓠꓽ ꓟ ꓓꓰ ꓥꓳ꓿ ꓙꓳ ꓠꓽ ꓕꓱ ꓡꓱ ꓛꓬ ꓖꓽ ꓑꓬ ꓑꓸ ꓖꓪ ꓟꓶ ꓢ ꓕꓲ ꓙ ꓓꓰ ꓖꓪ ꓫꓵ ꓓꓳ ꓐꓴ ꓫꓵ ꓖꓯ ꓢꓲ ꓟ ꓟꓽ ꓟꓳ ꓥꓳ ꓢꓯꓼ ꓖꓽ꓿ ꓬꓲ ꓢꓲ ꓟ ꓟꓽ ꓟꓳ ꓗꓷ ꓕꓱ ꓡꓱ ꓮ ꓔꓳ ꓞꓳ ꓪ꓿ ꓗꓷ ꓠꓯꓸ ꓤ ꓢꓲ ꓓꓳ ꓳ ꓠꓴ ꓠꓲ ꓐꓶ ꓠꓴ ꓖꓪ ꓬꓲ ꓔꓳ ꓛꓲ ꓓꓳ ꓟ ꓐꓯ ꓓ ꓮ ꓠꓬꓲ ꓙꓰ ꓖꓳ ꓖꓳ ꓕꓱ ꓡꓱ ꓡꓳ ꓓꓴ ꓟ ꓥꓳ ꓥ꓿ ꓖꓳ ꓡꓱ ꓠꓬꓲ ꓣꓳ ꓥ ꓟꓲ ꓬꓰ-ꓢꓴ ꓛꓲ ꓓꓴ ꓔꓯ ꓟꓽ ꓖꓼ ꓐꓯ ꓠꓲ ꓖꓼ ꓞꓳ ꓡ ꓥ ꓟꓲ ꓠꓯ ꓗꓪ ꓙ ꓖꓴ ꓮꓽ ꓘꓶꓸ ꓙꓳ꓿ ꓣꓳ ꓙ ꓖꓴ ꓟ ꓔꓯ ꓕꓽ ꓞꓳ ꓝꓲ ꓥ ꓚꓱ ꓒꓯꓹ ꓐꓴ꓿ ꓣꓳ ꓙ ꓖꓴ ꓟ ꓔꓯ ꓕꓽ ꓞꓳ ꓝꓲ ꓡꓯ꓿ ꓠꓲꓹ ꓟꓲ ꓟꓲ ꓠꓯ ꓗꓪ ꓙ ꓖꓴ ꓧꓹ ꓮꓽ ꓘꓶꓸ ꓙꓳ꓾ ꓙ ꓖꓴ ꓗꓷ ꓮꓽ ꓘꓶꓸ ꓙꓳ꓾ ꓟꓽ ꓔꓱꓹ ꓟ ꓟꓸ ꓟꓲ ꓟꓸ ꓢꓴ ꓖꓽ ꓘꓶꓸ ꓙꓳ꓿ ꓖꓳ ꓡꓱ ꓠꓬꓲ ꓬꓰ-ꓢꓴ ꓔꓯ ꓟꓽ ꓔꓱꓹ ꓠꓬꓲ꓾ ꓬꓰ-ꓢꓴ ꓔꓯ ꓟꓽ ꓡꓳꓸ ꓠꓬꓲ꓾ ꓬꓰ-ꓢꓴ ꓛꓲ ꓓꓴ ꓔꓯ ꓟꓽ ꓖꓼ ꓔꓯ ꓟꓽ ꓓ꓿ ꓬꓰ-ꓢꓴ ꓛꓲ ꓓꓴ ꓠꓯ ꓙ ꓣꓳꓽ ꓟ꓾ ꓠꓲꓹ ꓠꓵ ꓟ ꓙ ꓣꓳꓽ ꓟ꓾ ꓫꓱꓸ ꓤ ꓟ ꓙ ꓣꓳꓽ ꓟ ꓙ ꓖꓴ ꓥ꓿ ꓖꓳ ꓡꓱ ꓠꓬꓲ ꓬꓰ-ꓢꓴ ꓔꓯ ꓖꓼ ꓣꓳꓽ ꓖꓼ ꓠ ꓗꓹ ꓥ ꓟ ꓥ꓿ ꓖꓳ ꓡꓱ ꓠꓬꓲ ꓣꓳꓽ ꓖꓼ ꓠ ꓗꓹ ꓟ ꓬꓰ-ꓢꓴ ꓛꓲ ꓓꓴ ꓔꓯ ꓖꓼ ꓟꓳ ꓝꓲ꓿ ꓕꓲ ꓗꓪ ꓚ ꓟꓽ ꓠ ꓔ ꓗꓷ ꓢꓲ ꓒꓽ ꓟꓳ ꓡꓯ ꓟ ꓚ ꓟꓽ ꓠ ꓗꓹ ꓣꓳ ꓟ ꓐꓯ ꓟ ꓚ ꓟꓽ ꓠ ꓗꓹ ꓬꓰ ꓡꓯꓼ ꓫꓵ ꓟꓽ ꓧꓳ꓿ ꓡꓯꓼ ꓫꓵ ꓪꓴ ꓢꓲ ꓡꓯ ꓪꓽ ꓘꓴ ꓮ ꓕꓽ ꓢꓲ ꓒꓽ ꓬꓰ-ꓢꓴ ꓠꓯ ꓪꓴꓸ ꓕꓲ ꓚꓱꓹ ꓟ ꓥꓳ ꓡꓯ꓿ ꓬꓲ ꓔꓯ ꓕꓲ ꓐꓯ ꓟꓽ ꓡ ꓥ꓿ ꓖꓳ ꓟ ꓑꓶꓸ ꓓꓴ ꓟꓲ ꓠꓯ ꓗꓪ ꓣꓳ ꓢꓯꓸ ꓔꓬ ꓟ ꓦꓲ ꓠꓯ ꓗꓪ ꓠꓬꓲ ꓙ ꓖꓴ ꓧꓹ ꓙ ꓖꓴ ꓗꓪ ꓥ ꓘꓶꓸ ꓙꓳ꓿ ꓪꓴ-ꓢ ꓠꓲ ꓬꓳ-ꓫꓴ ꓔꓯ ꓐꓯˍ ꓟ ꓕꓲ ꓘꓶꓽ ꓙꓳ꓿ ꓬꓳ-ꓫꓴ ꓕꓳ ꓕꓲ ꓕꓱ ꓦꓰꓼ ꓝꓲ ꓠꓯꓸꓼ ꓗꓪ ꓠꓴ ꓠꓬ ꓪꓴ-ꓢ ꓐꓯ ꓘꓶꓽ ꓠꓯꓸꓼ ꓗꓪ ꓕꓶꓻ ꓕꓶꓻ ꓦꓰꓼ ꓞꓹ ꓟ ꓬꓳ-ꓫꓴ ꓔꓯ ꓢꓯꓼ ꓖꓶˍ ꓡꓯꓼ ꓶꓸ ꓖꓶ ꓕꓽ ꓧꓹ ꓬꓲ ꓝꓲ ꓮ ꓡꓲ ꓐꓯ ꓡꓯꓼ ꓙ ꓖꓶ ꓕꓽ ꓧꓹ ꓬꓲ ꓪꓴ-ꓢ ꓐꓯ ꓘꓶꓽ ꓠꓯꓸꓼ ꓗꓪ ꓔꓱꓹ ꓔꓱꓹ ꓙꓰ ꓪ ꓝꓲ ꓕꓱ ꓡꓱ ꓐꓯˍ꓿ ꓖꓳ ꓡꓱ ꓠꓬꓲ ꓠꓲꓹ ꓠꓵ ꓟ ꓬꓲꓼ ꓤ ꓠꓬꓲ ꓤ ꓐꓴ ꓠꓬꓲꓸ ꓟꓲ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓠꓬ ꓣꓳ ꓙ ꓖꓴ ꓔꓯ ꓣꓳ ꓕꓽ ꓞꓳ ꓝꓲ ꓡꓯ꓿ ꓕꓲ ꓧꓪꓹ ꓧꓪ ꓣꓳ ꓕꓲ ꓫꓵꓽ ꓫꓵꓽ ꓕꓲ ꓫꓵꓽ ꓫꓵꓽ ꓪꓴꓻ ꓕꓽ ꓪꓴꓻ ꓞꓳ ꓡꓰˍ ꓟ ꓙꓳˍ꓿ ꓪꓴꓻ ꓞꓳ ꓡꓰˍ ꓟ ꓥꓪ ꓡꓰ ꓠꓲ ꓗ ꓡꓳꓹ ꓗꓪ ꓙꓰ ꓕꓯ ꓫꓵꓽ ꓫꓵꓽ ꓓ ꓐꓳ꓿ ꓮ ꓔꓱꓹ ꓠꓬ ꓠꓬꓲꓽ ꓐꓶꓽ ꓗꓷ ꓘꓶꓽ ꓦ ꓫꓵꓽ ꓫꓵꓽ ꓓ ꓠꓬꓲꓽ ꓐꓶꓽ ꓘꓶꓽ ꓠꓲ ꓟꓬ ꓮ ꓠꓴ ꓗꓷ ꓡꓯꓼ ꓑꓯꓸ ꓟ ꓫꓬꓹ ꓜꓰꓽ ꓡꓯ ꓕꓲ ꓗꓪ ꓪꓴꓽ ꓠꓬꓲ ꓐꓴ ꓡꓯ ꓗ ꓡꓳꓹ ꓘꓴꓽ ꓕꓲ ꓗꓪ ꓖꓪ ꓗꓷ ꓫꓵꓽ ꓥꓪ ꓠꓬꓲ ꓙꓲ ꓪꓴꓽ ꓕꓲ ꓗꓪ ꓖꓶ ꓪꓴꓽ ꓡ ꓐꓴ ꓡꓯ ꓐꓯ ꓢꓲ ꓢ ꓕꓴ ꓛꓲ ꓥꓪ ꓢꓲ ꓟ ꓡꓯ ꓮꓽ ꓘꓶꓸ ꓮꓽ ꓫꓬ ꓪ ꓛꓲ ꓢ ꓡꓲ ꓕꓴ ꓙꓲ ꓙꓲ ꓪꓴꓽ ꓔꓯ ꓗꓪ ꓛꓲ ꓕꓽ ꓫꓬꓹ ꓬꓰ ꓮ ꓠꓴ ꓛꓲ ꓟ ꓢꓲ ꓥ ꓐꓴ꓿ ꓕꓲ ꓧꓪꓹ ꓧꓪ ꓣꓳ ꓟꓲ ꓠꓯ ꓗꓪ ꓪꓴꓻ ꓞꓳ ꓟ ꓖꓶ ꓙꓳ꓿ ꓮꓽ ꓓꓽ ꓮꓽ ꓓꓽ ꓬꓲ ꓞꓳ ꓡꓯ ꓟ ꓖꓶ ꓙꓳ ꓗꓴ꓿ ꓖꓳ ꓡꓱ ꓟꓲ ꓣꓳ ꓚꓱꓹ ꓣꓱꓽ ꓖꓳ ꓟ ꓠꓬ ꓮ ꓡꓲ ꓥ ꓟꓲ ꓕꓽ ꓞꓳ ꓬꓲ ꓝꓲ ꓡꓯ ꓐꓰ ꓕꓱ ꓡꓱ ꓢꓯꓼ ꓖꓶ ꓠꓲꓹ ꓫꓵˍ ꓟ ꓥꓳ꓿ ꓠꓽ ꓖꓳ ꓗꓪ ꓛꓲ ꓝꓲ ꓣꓳ ꓕꓱ ꓡꓱ ꓙꓰ ꓡꓯ꓿ ꓣꓳ ꓟꓴꓽ ꓗꓪ ꓗꓪ ꓙꓰˍ ꓟ ꓠꓬ ꓬꓲꓼ ꓤ ꓠꓬꓲ ꓤ ꓐꓴ ꓣꓳ ꓠꓬ ꓟꓬꓱꓽ ꓐꓬꓱꓽ ꓕꓲ ꓟ ꓔꓯ ꓬꓲ ꓟꓯꓼ ꓟꓬꓱꓽ ꓐꓬꓱꓽ ꓕꓲ ꓟ ꓔꓯ ꓔꓱꓹ ꓠꓬꓲ ꓢꓲ ꓠꓯ ꓟꓴꓽ ꓗꓪ ꓗꓪ ꓕꓲ ꓡꓰ ꓐꓴ ꓡꓯ꓿ ꓖꓳ ꓡꓱ ꓛꓲ ꓮꓽ ꓖꓶ ꓟꓽ ꓥ꓿ ꓟꓴꓽ ꓗꓪ ꓗꓪ ꓙꓳˍ ꓙꓳ ꓐꓰ ꓓꓳꓽ ꓛꓲ ꓮꓽ ꓖꓶ ꓟꓽ ꓥ꓿ ꓣꓳ ꓛꓳ ꓒꓯꓹ ꓟ ꓠꓬ ꓮ ꓡꓲ ꓥ ꓟꓲ ꓕꓳ ꓑꓲ ꓠꓹ ꓟ ꓐꓱ ꓣꓳ ꓬꓰ ꓠ ꓔ ꓟꓽ ꓥ꓿ ꓣꓳ ꓛꓳ ꓒꓯꓹ ꓠꓬ ꓟꓽ ꓕꓳ ꓑꓲ ꓟ ꓠꓬ ꓮꓽ ꓔꓳ ꓔꓳ ꓟꓬꓱꓽ ꓘꓶꓽ ꓗꓪ ꓡ ꓡ ꓟ ꓠꓬ ꓟꓽ ꓚꓵ ꓡꓳ ꓙꓲ ꓖꓴ ꓟꓽ ꓙꓳˍ꓿ ꓖꓳ ꓡꓱ ꓠꓬꓲ ꓣꓳ ꓠꓬ ꓡꓳꓹ ꓬꓲ ꓗꓪ ꓛꓲ ꓣꓳ ꓠꓬ ꓫꓱꓽ ꓙꓰ ꓠꓹ ꓟ ꓠꓬ ꓪꓴ-ꓢ ꓠꓲꓹ ꓡꓶꓽ ꓥꓳ꓿ ꓖꓳ ꓡꓱ ꓠꓬꓲ ꓝꓮꓲ ꓕꓲ ꓧꓪ ꓐꓯˍ ꓠꓲ ꓦꓲ ꓐꓬꓱꓽ ꓟ ꓜꓶꓽ ꓙꓰ ꓢꓲ ꓠꓲ ꓐꓬꓱꓽ ꓠꓽ ꓔꓶꓸ ꓗꓪ ꓛꓲ ꓢꓲ ꓠꓲ ꓙꓱꓽ ꓦꓲ ꓟ ꓕꓱ ꓡꓰ ꓠꓽ ꓡ ꓕꓽ ꓡꓰ ꓗꓷ ꓡꓰ ꓠꓲꓹ ꓟ ꓟ ꓢꓯꓼ ꓗ ꓡꓰ ꓥ꓿ ꓗꓪ ꓢꓳ ꓟꓵꓽ ꓢꓳ ꓡꓳ ꓗꓪ ꓙꓰ ꓢꓲ ꓢꓳ ꓟꓵꓽ ꓢꓳ ꓡꓳ ꓗꓪ ꓚꓳ ꓗꓹ ꓚꓳ ꓗꓹ ꓢꓲ ꓠꓲ ꓣꓳ ꓦꓲ ꓟ ꓗꓹ ꓘꓶꓽ ꓟ ꓗꓷ ꓒꓴ ꓕꓽ ꓣꓳ ꓠꓲꓹ ꓟ ꓟ ꓡꓰ ꓗꓷ ꓡꓰ ꓢꓯꓼ ꓗꓷ ꓡꓰ ꓥ꓿ ꓖꓳ ꓡꓱ ꓠꓬꓲ ꓢ ꓖꓪ ꓪꓴ-ꓢ ꓗꓴꓷꓼ ꓗꓪ ꓪꓴ-ꓢ ꓟꓵꓽ ꓗꓪ ꓛꓲ ꓕꓲ ꓠꓬꓲ ꓠꓬ ꓢꓲ ꓒꓽ ꓬꓰ-ꓢꓴ ꓔꓯ ꓟꓳꓻ ꓕꓲ ꓠꓬ ꓣꓳ ꓠꓲꓹ ꓟ ꓟ ꓡꓰ ꓗꓷ ꓡꓰ ꓥ꓿ ꓢꓯꓼ ꓗꓷ ꓡꓰ ꓥꓳ꓿ ꓪꓽ ꓘꓴ ꓡꓯ ꓐꓹ ꓐ ꓪꓴ-ꓢ ꓠꓬꓲꓸ ꓟꓲ ꓠꓴ ꓐꓯ ꓘꓶꓽ ꓕꓲ ꓖ ꓕꓲ ꓖꓶ ꓤ ꓢꓳ ꓗꓷˍ ꓟ ꓥꓪ ꓠꓴꓽ ꓐꓱ ꓶ ꓬꓲꓻ ꓙ ꓓꓴ ꓒꓬꓱꓼ ꓡ ꓝꓲ꓿ ꓠꓴ ꓐꓯ ꓘꓶꓽ ꓠꓬ ꓥꓪ ꓠꓴꓽ ꓐꓱ ꓶ ꓦ ꓜꓽ ꓓꓴ ꓒꓬꓱꓼ ꓡ ꓝꓲ꓿ ꓥꓪ ꓠꓴꓽ ꓞꓳ ꓙꓳ ꓚꓱꓹ ꓗꓪ ꓥꓳ ꓓꓯ ꓡꓯꓼ ꓫꓵ ꓟꓸ ꓑꓱꓺ ꓖꓶ ꓢꓲ ꓠꓴ ꓖꓶˍ ꓟ ꓠꓽ ꓖꓳ ꓓꓰ ꓟꓵꓽ ꓔꓱꓹ ꓚꓵˍ ꓟ ꓕꓶˍ ꓟ ꓠꓽ ꓖꓳ ꓓꓰ ꓟꓵꓽ ꓦ ꓗꓪ ꓟ ꓘꓶꓹ ꓠꓽ ꓟꓵꓽ ꓗꓪ ꓓꓵꓽ ꓙꓰ ꓐ ꓡ ꓠꓹ ꓟ ꓥꓪ ꓠꓴꓽ ꓮ ꓡꓲ ꓕꓱ ꓔꓯˍ ꓟꓲ ꓙꓵꓻ ꓠꓲꓹ ꓗꓪ ꓛꓲ ꓡꓳꓹ ꓬꓲ ꓗꓪ ꓛꓲ ꓔꓷꓹ ꓙꓰ ꓐ ꓡ ꓝꓲ꓿ ꓠꓴ ꓐꓯ ꓘꓶꓽ ꓕꓱ ꓟ ꓕꓽ ꓟꓲ ꓡꓰ ꓝꓲ꓿ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿